ꓐꓹ ꓐ ꓪꓴ-ꓢ ꓔꓯ ꓮꓽ ꓘꓶꓸ ꓫꓸ ꓟꓳ꓿ ꓮꓽ ꓙꓵ ꓢꓴ ꓔꓯ ꓧꓪꓸ ꓧꓪ꓿ ꓟꓲ ꓟꓲ ꓢꓲ ꓒꓽ ꓠꓯꓸꓼ ꓗꓪ ꓔꓬ ꓢꓴ ꓐꓴ ꓕꓱ ꓡꓱ ꓐꓯ ꓢꓲ ꓠꓲ ꓕꓲ ꓟ ꓢꓳ ꓠꓲꓹ ꓫꓵˍ ꓥ꓿ ꓬꓲ ꓠꓬꓲꓸ ꓖꓶ ꓡꓯꓽ ꓘꓳ ꓠꓲꓹ ꓫꓵˍ ꓥ꓿ ꓢꓲ ꓒꓽ ꓠꓯꓸꓼ ꓗꓪ ꓔꓬ ꓢꓴ ꓐꓴ ꓮ ꓕꓯ ꓠꓬ ꓟꓸ ꓟꓲ ꓠꓬ ꓣꓳ ꓵ ꓔꓬ ꓟ ꓥꓳ꓿ ꓬꓳ-ꓦ ꓕꓳ 15 ꓕꓱ 5 ꓝꓲꓸ ꓗꓪ ꓥꓪ ꓵˍ ꓥꓳ꓿ ꓥꓪ ꓠꓬ ꓛꓱꓼ ꓡꓱꓼ ꓚ ꓥ ꓡꓳ꓿ ꓠꓴ ꓪꓽ ꓠꓽ ꓬꓲ ꓡꓯꓼ ꓗꓸ ꓥ ꓡꓳ꓿ ꓥꓪ ꓠꓯꓸꓼ ꓗꓪ ꓔꓬ ꓢꓲ ꓥꓪ ꓠꓬ ꓬꓲ ꓠꓯꓸꓼ ꓗꓪ ꓔꓬ ꓟ ꓕꓱ ꓕꓲ ꓣꓳ ꓠꓬ ꓬꓲ ꓢꓶꓽ ꓮꓽ ꓟꓬꓹ ꓓꓱꓼˍ ꓥꓳ꓿ ꓥꓪ ꓔꓯ ꓟꓽ ꓠꓳꓽ ꓞꓹ ꓟ ꓠꓬ ꓠꓴ ꓪꓽ ꓮꓸ ꓫꓵ ꓬꓰˍ ꓟꓲ ꓬꓰ ꓟꓽ ꓐ ꓡ꓿ ꓠꓬꓲꓸ ꓠꓬꓲ ꓬꓰ-ꓢꓴ ꓙꓲ-ꓢꓴ ꓔꓯ ꓙꓲ-ꓢꓴ꓾ ꓬꓰ-ꓢꓴ ꓙꓲ-ꓢꓴ ꓔꓯ ꓘꓳ ꓣꓴ ꓢꓴ ꓥ ꓕ ꓑꓳꓸ ꓞꓳ ꓫꓵꓽ ꓞꓳ ꓙꓲꓽ ꓟꓽ ꓐꓯ ꓟꓽ ꓥ꓿ ꓮ ꓡꓲ ꓕꓲ ꓣꓳ ꓥ ꓟꓲ ꓬꓰ-ꓢꓴ ꓔꓯ ꓙꓲ ꓟꓶ ꓢꓴ ꓠꓬ ꓣꓳ ꓢꓲ ꓒꓽ ꓠꓯꓸꓼ ꓗꓪ ꓔꓬ ꓢꓴ꓾ ꓢꓲ ꓒꓽ ꓠꓯꓸꓼ ꓗꓪ ꓔꓬ ꓟꓶ ꓢꓴ ꓥ ꓐꓯˍ ꓟ ꓢꓰꓹ ꓕꓳ ꓗꓪ ꓐꓰ ꓕꓲ ꓣꓳ ꓔꓯ ꓕꓲ ꓡꓰ ꓟꓸ ꓖꓶ ꓡ ꓥ꓿ ꓖꓳ ꓟ ꓑꓳꓸ ꓠꓴ ꓕꓲ ꓗꓪ ꓕꓲ ꓕꓲ ꓝꓲꓸ ꓗꓪ ꓣꓳ ꓵˍ ꓟ ꓘꓴꓽ ꓠꓯꓸꓼ ꓗꓪ ꓮ ꓡꓲ ꓐꓰ ꓣꓳ ꓑ ꓙꓽ ꓐꓯ ꓕꓯ ꓠꓬ ꓢꓲ ꓒꓽ ꓬꓰ-ꓢꓴ ꓙꓲ-ꓢꓴ ꓬꓲ ꓚꓲ ꓛꓬ ꓠꓬ ꓛꓱꓼ ꓡꓱꓼ ꓚ ꓔꓯ ꓔꓯꓼ ꓔ ꓟ ꓥ ꓡꓳ꓿ ꓥꓪ ꓠꓬ ꓛꓱꓼ ꓡꓱꓼ ꓚ ꓥ ꓡꓳ ꓕꓱ ꓡꓱ ꓐꓯˍ꓿ ꓠꓴ ꓪꓽ ꓠꓬ ꓡꓰ ꓐꓯˍ ꓬꓲ ꓡꓯꓼ ꓗꓸ ꓥ ꓡꓳ꓿ ꓖꓳ ꓟ ꓑꓳꓸ ꓠꓴ ꓠꓬꓲꓸ ꓠꓬꓲ ꓛꓱꓼ ꓡꓱꓼ ꓚ ꓥ ꓟ ꓬꓰ-ꓢꓴ ꓙꓲ-ꓢꓴ ꓔꓯ ꓣꓳ ꓢꓲ ꓒꓽ ꓔꓯ ꓝꓸ ꓞꓹ ꓢꓲ ꓠꓬꓲ꓾ ꓣꓳ ꓢꓲ ꓒꓽ ꓔꓯ ꓠꓳꓽ ꓞꓹ ꓢꓲ ꓠꓬꓲ꓾ ꓣꓳ ꓢꓲ ꓒꓽ ꓠꓯꓸꓼ ꓗꓪ ꓔꓬ ꓗꓴꓸ ꓠꓽ ꓔ꓾ ꓣꓳ ꓢꓲ ꓒꓽ ꓠꓯꓸꓼ ꓗꓪ ꓔꓬ ꓠꓽ ꓔ ꓥ꓿ ꓬꓲꓼ ꓤ ꓠꓬꓲ ꓤ ꓐꓴ꓿ ꓖꓳ ꓟ ꓑꓳꓸ ꓠꓴ ꓠꓬꓲ ꓕꓲ ꓗꓪ ꓬꓲ ꓪꓴꓸ ꓕꓲ ꓘꓶꓽ ꓗꓪ ꓢꓲ ꓒꓽ ꓠꓯꓸꓼ ꓗꓪ ꓔꓬ ꓢꓴ ꓐꓴ ꓠꓬ ꓬꓲ ꓢꓶꓽ ꓮꓽ ꓟꓬꓹ ꓓꓱꓼˍ ꓥ ꓕꓱ ꓡꓱ ꓐꓯˍ꓿ ꓕꓲ ꓧꓪꓹ ꓕꓲ ꓧꓪꓹ ꓫꓬꓹ ꓧꓪ ꓤ ꓐꓴ ꓣꓳ ꓓꓴꓽ ꓙꓽ ꓠꓬꓲ ꓥ ꓠꓬ ꓠꓬꓲꓸ ꓠꓬꓲ ꓒꓴꓽ ꓤ ꓫꓵꓻ ꓤ ꓧꓪ ꓢꓴ ꓐꓯ ꓡꓰ ꓐꓯ꓾ ꓶꓻ ꓡꓯꓼ ꓬꓰ ꓢꓴ ꓐꓯ ꓡꓰ ꓐꓯ꓾ ꓥ ꓠꓬ ꓟꓲꓽ ꓬꓰ ꓡꓳꓸ ꓬꓰ ꓢꓴ ꓐꓯ ꓡꓰ ꓐꓯ꓾ ꓕꓲ ꓧꓪꓹ ꓕꓲ ꓧꓪꓹ ꓣꓳ ꓮꓽ ꓘꓶꓸ ꓢꓯꓼ ꓕꓴˍ ꓟꓲ ꓥꓳ꓿ ꓢꓴ ꓢꓯꓼ ꓕꓴˍ ꓟ ꓫꓱꓸ ꓫꓱˍ ꓔꓲ ꓮꓽ ꓘꓶꓸ ꓢꓯꓼ ꓗꓷ ꓢꓲ ꓠꓬꓲ ꓓꓵꓽ ꓙꓽ ꓢꓲ ꓠꓬꓲ ꓥꓳ꓿ ꓣꓳ ꓖꓳ ꓡꓱ ꓢꓯꓼ ꓕꓴ ꓡ ꓐꓯˍ ꓟꓲ ꓕꓲ ꓧꓪꓹ ꓕꓲ ꓧꓪꓹ ꓣꓳ ꓟꓽ ꓒꓬꓱꓼ ꓡ ꓟ ꓟꓽ ꓐ ꓡ ꓟ ꓟꓽ ꓪ ꓤ ꓟ ꓕꓱ ꓡꓱ ꓫꓵꓽ ꓖꓶ ꓦꓬꓼ ꓠꓬꓲ ꓔꓳꓹ ꓜꓳꓽ ꓗꓪ ꓥ ꓫꓬꓹ ꓧꓪ ꓤ ꓪꓴ꓿ ꓖꓳ ꓠꓬꓲ ꓕꓱ ꓟ ꓘꓴꓽ ꓠꓯꓸꓼ ꓗꓪ ꓕꓲ ꓧꓪꓹ ꓕꓲ ꓧꓪꓹ ꓣꓳ ꓓꓵꓽ ꓙ ꓠꓬꓲ ꓓꓴ ꓠꓬ ꓮꓸ ꓫꓵ ꓥ ꓐꓯ ꓠꓬ ꓚꓵ ꓚꓵ ꓥꓪ ꓠꓬ ꓬꓰ-ꓢꓴ ꓔꓯ ꓘꓳ ꓣꓴ ꓢꓴ ꓥꓳ꓿ ꓖꓳ ꓡꓱ ꓥ ꓟꓲ ꓣꓳ ꓕꓲ ꓜꓶꓻ ꓗꓪ ꓥꓪ ꓠꓬ ꓢꓲ ꓒꓽ ꓠꓯꓸꓼ ꓗꓪ ꓚꓵ ꓚꓵ ꓔꓬ ꓢꓴ ꓥ ꓟꓽ ꓥ꓿ ꓕꓱ ꓟ ꓗꓷ ꓕꓲ ꓧꓪꓹ ꓕꓲ ꓧꓪꓹ ꓣꓳ ꓓꓵꓽ ꓙ ꓠꓬꓲ ꓠ ꓔ ꓐ꓾ ꓟꓲ ꓠꓬꓲ ꓠ ꓔ꓾ ꓢꓪꓸ ꓠꓬꓲ ꓠ ꓔ꓿ ꓕꓲ ꓧꓪꓹ ꓕꓲ ꓧꓪꓹ ꓣꓳ ꓠꓬ ꓡꓰ ꓗꓷ ꓬꓰ ꓐꓯ ꓕꓯ ꓠꓬ ꓢꓲ ꓒꓽ ꓔꓯ ꓠꓬ ꓣꓳ ꓦ ꓡꓱ ꓠꓽ ꓦ ꓡꓱ ꓔꓬ ꓟ ꓡꓰ ꓐꓰ ꓗꓹ ꓢꓲ ꓕꓲ ꓧꓪꓹ ꓕꓲ ꓧꓪꓹ ꓣꓳ ꓪꓽ ꓘꓴ ꓢꓯꓼ ꓐꓽ ꓟ ꓙꓲ ꓠꓲꓹ ꓢꓯꓼ ꓐꓽ ꓟ ꓥꓳ꓿ ꓢꓲ ꓒꓽ ꓠꓯꓸꓼ ꓗꓪ ꓔꓬ ꓢꓴ ꓕꓲ ꓣꓳ ꓫꓱ ꓫꓱ ꓟꓽ ꓗꓷ ꓡꓰ ꓟ ꓪꓴꓸ ꓡꓰ ꓫꓵ ꓦꓬꓼ ꓠꓬꓲ ꓖꓶ ꓔꓳꓹ ꓜꓳꓽ ꓥ꓿ ꓥꓪ ꓟꓬ ꓛꓲ ꓶꓼ ꓓꓲꓽ ꓡ ꓐꓯˍ ꓟꓲ ꓥꓪ ꓟꓬ ꓛꓲ ꓓꓰꓽ ꓐꓯˍ ꓟꓲ ꓟꓽ ꓒꓬꓱꓼ ꓡ ꓟ ꓮꓸ ꓫꓵ ꓑꓶꓸ ꓓꓴ ꓥꓪ ꓠꓬ ꓢꓲ ꓒꓽ ꓠꓯꓸꓼ ꓗꓪ ꓔꓯ ꓔꓬ ꓫꓵꓽ ꓐꓯ ꓓꓴ ꓟ ꓕꓲ ꓧꓪꓹ ꓕꓲ ꓧꓪꓹ ꓣꓳ ꓠꓲꓹ ꓟ ꓗꓪ ꓖꓳ ꓡꓱ ꓓꓵꓽ ꓙ ꓡ꓿ ꓕꓲ ꓗꓪ ꓐꓯ ꓕꓯ ꓠꓬ ꓡꓰ ꓐꓯ ꓥꓪ ꓠꓯꓸꓼ ꓗꓪ ꓔꓬ ꓢꓲ ꓥꓪ ꓟꓲ ꓬꓲ ꓠꓯꓸꓼ ꓗꓪ ꓔꓬ ꓢꓴ ꓠꓬ ꓬꓲ ꓢꓶꓽ ꓮꓽ ꓟꓬꓹ ꓓꓵꓽ ꓥ꓿ ꓥꓪ ꓔꓯ ꓟꓽ ꓠꓳꓽ ꓞꓹ ꓠꓬ ꓠꓴ ꓪꓽ ꓮꓸ ꓫꓵˍ ꓟꓲ ꓬꓲ ꓟꓽ ꓐ ꓡ ꓔꓱ꓿ ꓠꓬꓲꓸ ꓠꓬꓲ ꓣꓳ ꓕꓱ ꓡꓱ ꓢꓯꓸ ꓔꓬ ꓐ ꓡ ꓟ ꓣꓳ ꓢꓲ ꓒꓽ ꓗꓪ ꓐꓰ ꓥ꓿ ꓬꓲ ꓠꓯꓸꓼ ꓗꓪ ꓣꓳ ꓔꓬ ꓟ ꓑꓶꓸ ꓓꓴ ꓬꓲ ꓔꓯ ꓝꓸ ꓞꓹ ꓟ ꓑꓶꓸ ꓓꓴ ꓥꓳ꓿ ꓣꓳ ꓟꓲꓽ ꓬꓰ ꓡꓳꓸ ꓬꓰ ꓐ ꓡ ꓟ ꓝꓮꓲ ꓟꓽ ꓞꓲ ꓪꓴ-ꓢ ꓐꓱ ꓶ ꓟꓲꓽ ꓬꓰ ꓐ ꓡ ꓟ ꓥ ꓠꓬꓲ ꓕꓲ ꓗꓪ ꓤ ꓟꓶ ꓤ ꓜꓳ ꓐꓴ ꓶꓼ ꓓꓳ ꓫꓱꓹ ꓓꓳ ꓙꓰ ꓐ ꓡ ꓟ ꓥ꓿ ꓢꓳ ꓖꓳ ꓕꓯ ꓥ ꓒꓲ ꓚꓰ ꓥ ꓠꓴ ꓪꓽ ꓙꓬ ꓓꓴ ꓟ ꓮ ꓗꓷ ꓠꓲꓹ ꓘꓪ ꓫꓵ ꓠꓴ ꓪꓽ ꓠꓲꓹ ꓙꓱꓽ ꓤ ꓥꓪ ꓔꓯ ꓕꓱ ꓡꓱ ꓔꓲ ꓩꓴ ꓡ ꓕꓯ ꓥ ꓥꓪ ꓔꓯ ꓙꓳ ꓙꓳ ꓟꓽ ꓥ ꓠꓯ ꓥ꓿ ꓕꓱ ꓡꓱ ꓐ ꓡ ꓟ ꓮꓽ ꓙꓵ ꓠꓬ ꓕꓱ ꓗꓪ ꓬꓲ ꓢꓶꓽ ꓮꓽ ꓟꓬꓹ ꓓꓱꓼ ꓥ ꓐꓯ ꓟ ꓡꓰ ꓐꓰ ꓥꓳ꓿ ꓣꓳ ꓔꓲ ꓦꓲ ꓘꓳ ꓗꓪ ꓐꓰ ꓪꓴ-ꓢ ꓟꓬꓱꓽ ꓬꓰ ꓐ ꓡ ꓟ ꓪꓴ-ꓢ ꓔꓯ ꓮ ꓡꓲ ꓐꓯ ꓔꓲ ꓖꓶ ꓐ ꓡ ꓟ ꓪꓴ-ꓢ ꓔꓯ ꓡꓲ ꓖꓶ ꓐ ꓡ ꓟ ꓮꓽ ꓙꓵ ꓠꓬ ꓢꓲ ꓒꓽ ꓠꓯꓸꓼ ꓗꓪ ꓔꓬ ꓢꓲ ꓣꓳ ꓬꓰ ꓟ ꓗꓪ ꓐꓰ ꓶꓼ ꓛꓳ ꓫꓱꓹ ꓛꓳ ꓢꓲ ꓬꓲ ꓢꓶꓽ ꓮꓽ ꓟꓬꓹ ꓓꓱꓼ ꓕꓯ ꓣꓳ ꓡꓰ ꓟꓽ ꓤ ꓪ꓾ ꓤ ꓪ ꓥ꓿ ꓧꓪꓽ ꓖꓳ ꓓꓱꓽ ꓗꓪ ꓡꓰ ꓤ ꓪ ꓥ꓾ ꓪꓴ-ꓢ ꓟꓲꓽ ꓗꓪ ꓡꓰ ꓢꓯꓼ ꓕꓳ ꓪ ꓥ꓿ ꓕꓱ ꓟ ꓠꓬ ꓣꓳ ꓧꓪꓽ ꓖꓳ ꓓꓱꓽ ꓕꓲ ꓒꓳꓹ ꓗꓪ ꓥ ꓟꓲ ꓐꓯ ꓟ ꓡꓲ ꓐꓰ ꓗꓹ ꓥ꓿ ꓟꓬꓽ ꓠꓬꓲ ꓠꓬ ꓣꓳ ꓦ ꓗꓪ ꓬꓰ ꓐ ꓡ ꓟ ꓔꓯ ꓟꓳꓸ ꓣꓳ ꓔꓯ ꓕꓱ ꓡꓱ ꓟꓸ ꓖꓶ ꓔ ꓥ꓿ ꓮ ꓠꓬꓲ ꓬꓲ ꓠꓯꓸꓼ ꓗꓪ ꓟꓽ ꓔꓬ ꓠꓬ ꓣꓳ ꓮꓸ ꓫꓵ ꓟꓬ ꓡꓰ ꓐꓯ ꓬꓲ ꓟꓽ ꓐ ꓡ꓿ ꓖꓳ ꓠꓬꓲ ꓮꓽ ꓘꓶꓸ ꓣꓳ ꓚꓬꓹ ꓟ ꓠꓬ ꓬꓲ ꓬꓲ ꓚꓰ ꓥ ꓟ ꓥꓳ ꓛꓱꓼ ꓡꓱ ꓚ ꓗꓪ ꓬꓲ ꓡꓯꓼ ꓗꓸ ꓕꓱ ꓟ ꓠꓬ ꓠꓴꓽ ꓞꓹ ꓟ ꓡꓰ ꓐꓰ ꓝꓸ ꓞꓹ ꓟ ꓡꓰ ꓐꓰ ꓣꓳ ꓠꓬ ꓮ ꓕꓯˍ ꓟꓲ ꓣꓳ ꓢꓲ ꓒꓽ ꓠꓯꓸꓼ ꓗꓪ ꓝꓸ ꓞꓹ ꓠꓹ ꓟ ꓕꓱ ꓟ ꓮꓽ ꓘꓶꓸ ꓣꓳ ꓚꓵˍ ꓥ꓿ ꓠꓴ ꓥꓳ ꓙ ꓫꓸ ꓗꓪ ꓟꓲꓽ ꓬꓰ ꓔꓬ ꓐꓯˍ ꓟꓲ ꓥꓳ ꓠꓯꓹ ꓐꓶ ꓝꓸ ꓗꓪ ꓥ ꓟꓬ ꓘꓴꓽ ꓗꓪ ꓙ ꓖꓴ ꓟꓬ ꓘꓴꓽ ꓗꓪ ꓠꓴ ꓙꓲ ꓪꓴꓽ ꓔꓬ ꓐꓯ ꓡꓰ ꓐꓯ ꓠꓴ ꓟꓬꓱꓽ ꓬꓰ ꓔꓬ ꓐꓯˍ ꓟꓲ ꓮ ꓡꓲ ꓗꓪ ꓠꓴ ꓔꓬ ꓐꓯˍ ꓟꓲ ꓮ ꓡꓲ ꓗꓪ ꓠꓴ ꓬꓰ ꓔꓬ ꓐꓯˍ ꓟꓲ ꓣꓳ ꓠꓬ ꓢꓲ ꓒꓽ ꓠꓯꓸꓼ ꓗꓪ ꓔꓬ ꓗꓴꓸ ꓢꓴ ꓬꓲꓼ ꓡꓯ ꓐꓯ ꓕꓱ ꓡꓱ ꓪꓴꓸ ꓡꓯꓽ ꓘꓳ ꓠꓲꓹ ꓫꓵˍ ꓥ꓿ 2 ꓘꓳ ꓡꓱ ꓕꓲ ꓕꓳ 3 ꓕꓱ 5 ꓝꓲꓸ ꓗꓪ ꓠꓬ ꓝꓲ ꓓꓴ ꓒꓳ-ꓡꓳ ꓡꓰ ꓮ ꓡꓲ ꓐꓯˍ꓾ ꓥꓪ ꓠꓴꓽ ꓠꓬ ꓚꓲ ꓛꓬ ꓗꓪ ꓐꓰ ꓮꓸ ꓫꓵ ꓬꓰ ꓐ ꓡ ꓘꓴˍ ꓟ ꓟꓽ ꓚ꓿ ꓥꓪ ꓠꓴꓽ ꓐ ꓡ ꓟ ꓮꓽ ꓙꓵ ꓠꓬ ꓪꓴ-ꓢ ꓗꓪ ꓐꓰˍ ꓡꓰ ꓥꓳ꓿ ꓝꓲ ꓓꓴ ꓒꓳ-ꓡꓳ ꓬꓲ ꓚꓲ ꓛꓬ ꓢꓷꓸ ꓙ ꓟꓳ ꓙ ꓔ ꓥ꓿ ꓝꓲ ꓓꓴ ꓒꓳ-ꓡꓳ ꓬꓲ ꓐ ꓡ ꓟ ꓔꓯ ꓢꓪꓸ ꓠꓬꓲ ꓕꓯ ꓓꓵꓽ ꓙ ꓟꓶ ꓓꓴ ꓥꓳ ꓟꓽ ꓥ꓿ ꓪꓴ-ꓢ ꓶꓼ ꓓꓳ ꓫꓱꓹ ꓓꓳ ꓟꓬꓱꓽ ꓬꓰˍ ꓟ ꓗꓪ ꓫꓸ ꓙꓵ ꓟꓶ ꓙꓲˍ ꓟ ꓮꓽ ꓘꓶꓸ ꓔꓳꓹ ꓜꓳꓽˍ꓿ ꓠꓬꓲꓸ ꓠꓬꓲ ꓘꓶꓽ ꓫꓵꓽ ꓫꓵꓽ ꓕꓳ ꓐꓳˍ ꓟ ꓮꓽ ꓙꓵ ꓗꓪ ꓟꓬꓽ ꓠꓬꓲ ꓐꓳ ꓢꓴ ꓠꓬ ꓝꓲ ꓓꓴ ꓒꓳ-ꓡꓳ ꓥꓳ ꓐꓰ ꓣꓳ ꓕꓱ ꓡꓱ ꓢꓷ ꓪ ꓥ꓿ ꓖꓳ ꓠꓬꓲ ꓬꓲ ꓕꓱ ꓡꓱ ꓐ ꓡ ꓟ ꓶꓼ ꓓꓳ ꓫꓱꓹ ꓓꓳ ꓐ ꓡ ꓟ ꓘꓴ ꓜꓲ ꓞꓳ ꓥꓳ꓿ ꓮ-ꓢꓲ-ꓬ ꓟꓴꓽ ꓗꓪ ꓘꓴ ꓜꓲ ꓞꓳ ꓔꓶ ꓐ ꓡ ꓟ ꓮꓽ ꓙꓵ ꓠꓬ ꓬꓲ ꓚꓲ ꓛꓬ ꓠꓬ ꓟꓲ ꓓꓳꓽ ꓧꓪ ꓠꓹ ꓟ ꓧꓪ ꓠꓬ ꓧꓪ ꓓꓻꓳ ꓫꓵꓽ꓿ ꓖꓳ ꓡꓱ ꓥ ꓟꓲ ꓬꓲ ꓚꓲ ꓛꓬ ꓟꓲ ꓓꓳꓽ ꓟꓽ ꓧꓪ꓿ ꓥꓪ ꓐ ꓡ ꓟ ꓕꓱ ꓟ ꓠꓬ ꓢꓲ ꓒꓽ ꓬꓲ ꓗꓪ ꓐꓰˍ ꓡꓰ ꓥꓪ ꓐ ꓡ ꓥ꓿ ꓥꓪ ꓚꓲ ꓛꓬ ꓬꓰ ꓐ ꓡ ꓘꓴˍ ꓟ ꓥꓪ ꓟꓽ ꓚ ꓟꓽ ꓢꓪ ꓕꓱ ꓡꓱ ꓐꓱ ꓫꓵꓽ꓿ ꓠꓬꓲꓸ ꓠꓬꓲ ꓡ ꓞꓳ ꓕꓲ ꓧꓪꓹ ꓧꓪꓹ ꓣꓳ ꓕꓱ ꓡꓱ ꓑꓴꓽ ꓚꓰꓽ ꓗꓪ ꓥ꓿ ꓐꓲ ꓮ ꓐꓳˍ ꓟ ꓐꓯˍ ꓥ꓿ ꓥ ꓠꓬ ꓮ-ꓟꓷ-ꓣꓲ-ꓗ US ꓗꓪ ꓕꓳ ꓶ ꓢꓴ ꓥ ꓠꓬ ꓟꓴ ꓕꓲ ꓬꓲ ꓫꓵꓹ ꓙꓰ ꓔꓯ ꓖꓶ ꓓꓴ ꓬꓲ ꓫꓵꓹ ꓙꓰ ꓐꓳˍ ꓮꓽ ꓟꓬꓹ ꓛꓲ ꓧꓪꓸ ꓡꓰ ꓕꓯ ꓡ ꓞꓳ ꓕꓲ ꓣꓳ ꓣꓳ ꓠꓬ ꓡꓰ ꓗꓹ ꓐꓯ ꓠꓬ ꓬꓲ ꓐꓳˍ ꓪˍ ꓟ ꓬꓲ ꓟꓲ ꓓꓳꓽ ꓕꓱ ꓟ ꓔꓯ ꓮ ꓡꓲ ꓟꓯ ꓣꓴ ꓪꓴꓽˍ ꓟ ꓕꓱ ꓡꓱ ꓫꓵꓽ ꓖꓶ ꓙꓳ ꓗꓪ ꓮꓽ ꓝꓲꓸ ꓞꓲ ꓬꓲ ꓢꓳ ꓐ ꓡ ꓟ ꓬꓲ ꓐ ꓡ ꓟ ꓕꓱ ꓟ ꓠꓬ ꓣꓳ ꓢꓲ ꓒꓽ ꓗꓪ ꓐꓰˍ ꓡꓰ ꓥ꓿ ꓢꓲ ꓒꓽ ꓗꓪ ꓐꓰ ꓟꓽ ꓥ ꓠꓬ ꓚꓲ ꓛꓬ ꓗꓪ ꓐꓰ ꓐ ꓡ ꓟ ꓟꓽ ꓙꓳˍ꓿ ꓠꓬꓲꓸ ꓠꓬꓲ ꓣꓳ ꓡꓰ ꓓꓵꓽ ꓙ ꓠꓬꓲ ꓮ ꓟꓶ ꓥꓪ ꓢꓯꓸ ꓔꓬ ꓟ ꓡꓰ ꓠꓬꓲꓸ ꓠꓬꓲ ꓣꓳ ꓢꓯꓸ ꓔꓬ ꓐ ꓡ ꓟ ꓡꓰ ꓮ ꓡ ꓠꓬꓲꓸ ꓠꓬꓲ ꓘꓳꓼ ꓡꓳ ꓗꓪ ꓕꓲ ꓘꓳꓼ ꓡꓰ ꓮ ꓡ ꓡꓳꓹ ꓡꓳ ꓟꓽ ꓥ꓿ ꓣꓳ ꓢꓯꓸ ꓔꓬ ꓟ ꓦꓬꓼ ꓠꓬꓲ ꓔ ꓑꓳꓸ ꓕꓲ ꓦ ꓗꓪ ꓐꓰ ꓠꓬꓲꓸ ꓠꓬꓲ ꓮ ꓡ 12 ꓦ ꓗꓪ ꓛꓲ ꓣꓳ ꓓꓵꓽ ꓙ ꓠꓬꓲ ꓠꓯ ꓪꓴ-ꓢ ꓡꓰ ꓣꓳ ꓔꓯ ꓢꓯꓼ ꓪꓽ ꓖꓶˍ ꓟ ꓗꓪ ꓐꓰ ꓪꓴ-ꓢ ꓗꓪ ꓐꓰ ꓡꓰ ꓠꓬꓲꓸ ꓠꓬꓲ ꓣꓳ ꓕꓱ ꓡꓰ ꓮ ꓡꓲ ꓐꓯ ꓬꓸ ꓔꓲ ꓐ ꓡ ꓟ ꓥ꓿ ꓪꓴ-ꓢ ꓗꓪ ꓐꓰ ꓡꓰ ꓣꓳ ꓢꓯꓸ ꓔꓬ ꓐ ꓡ ꓟ ꓥ꓿ ꓕꓲ ꓧꓪꓹ ꓕꓲ ꓧꓪꓹ ꓓꓴꓽ ꓙꓽ ꓠꓬꓲ ꓕꓯ ꓥꓪ ꓙ ꓤ ꓘꓴ ꓢꓲ ꓠꓬꓲ ꓥꓪ ꓟꓲꓽ ꓬꓰ ꓘꓴ ꓢꓲ ꓠꓬꓲ ꓥꓪ ꓒꓴ ꓧꓪ ꓘꓴ ꓢꓲ ꓠꓬꓲ ꓥꓪ ꓢꓯꓸ ꓔꓬ ꓥ ꓐꓯˍ ꓟ ꓡꓰ ꓖꓶ ꓠꓲꓹ ꓟ ꓗꓪ ꓠꓽ ꓓꓵꓽ ꓠꓬ ꓓꓵꓽ ꓙ ꓡ ꓐꓷˍ ꓥꓳ꓿ ꓖꓳ ꓡꓱ ꓥ ꓟꓲ ꓮꓽ ꓙꓵ ꓟ ꓗꓪ ꓐ ꓡ ꓝꓲ ꓢꓴ ꓪꓴ-ꓢ ꓥ꓿ ꓝꓮꓲ ꓟꓽ ꓞꓲ ꓠꓴ ꓥꓪ ꓪꓴ ꓢꓲ ꓒꓽ ꓠꓯꓸꓼ ꓗꓪ ꓔꓬ ꓢꓲ ꓠꓬꓲ ꓢꓲ ꓒꓽ ꓠꓯꓸꓼ ꓗꓪ ꓔꓬ ꓗꓴꓸ ꓢꓲ ꓣꓱꓽ ꓬꓯꓼ ꓟ ꓑꓶꓸ ꓓꓴ ꓠꓬꓲ ꓣꓳ ꓕꓱ ꓡꓱ ꓬꓰ ꓐ ꓡ ꓟ ꓥ ꓐꓯ ꓠꓴ ꓟ꓿ ꓒꓲ-ꓡꓲ-ꓒꓲ ꓕꓳ 4 ꓕꓱ 13 ꓝꓲꓸ ꓗꓪ ꓠꓬ ꓮꓽ ꓙꓵ ꓠꓲꓹ ꓟ ꓗꓪ ꓟꓯꓻ ꓔ ꓥꓳ ꓟꓽ ꓥ꓿ ꓥꓪ ꓔꓯ ꓢꓯꓼ ꓧꓳꓽ ꓖꓶ ꓢꓴ ꓗꓪ ꓐꓰ ꓠꓬ ꓮ ꓡꓲ ꓐꓯ ꓥꓪ ꓮꓸ ꓫꓵˍ ꓟꓲ ꓬꓰ ꓐ ꓡ ꓥ꓿ ꓖꓳ ꓠꓬꓲ ꓠꓬꓲꓸ ꓠꓬꓲ ꓣꓳ ꓢꓯꓸ ꓔꓬ ꓐ ꓡ ꓟ ꓕꓱ ꓟ ꓠꓬ ꓪꓴ-ꓢ ꓢꓯꓼ ꓪꓽ ꓗꓪ ꓐꓰ ꓥ꓿ ꓪꓴ-ꓢ ꓡꓰ ꓣꓳ ꓔꓯ ꓢꓯꓼ ꓪꓽ ꓖꓶˍ ꓟ ꓗꓪ ꓐꓰ ꓢꓯꓼ ꓧꓳꓽ ꓖꓶˍ ꓟ ꓗꓪ ꓐꓰ ꓣꓳ ꓔꓯ ꓣꓳ ꓬꓰ ꓐ ꓡ ꓟ ꓥ꓿ ꓠꓬꓲꓸ ꓠꓬꓲ ꓫꓬꓹ ꓧꓪ ꓤ ꓐꓴ ꓟꓳꓼ ꓡꓳ ꓢ ꓘꓪ ꓖꓶ ꓔ ꓟ ꓠꓬ ꓣꓳ ꓐꓱ ꓶ ꓮꓽ ꓘꓶꓸ ꓙꓲ ꓖꓴ ꓙꓳˍ꓿ ꓢ ꓘꓪ ꓠꓬ ꓮ ꓟꓶ ꓔꓴ ꓗꓪ ꓣꓳ ꓕꓯ ꓟꓴꓽ ꓗꓪ ꓢꓲ ꓠꓯꓹ ꓐꓴ ꓝꓸ ꓗꓪ ꓟꓲꓽ ꓬꓰ ꓬꓲ ꓫꓵꓽ ꓙꓲꓽ ꓕꓱ ꓬꓰ ꓧꓪ ꓠꓯ ꓟꓽ ꓥ꓿ ꓢ ꓘꓪ ꓠꓬ ꓣꓳ ꓔꓯ ꓮꓸ ꓫꓵ ꓬꓲ ꓠꓹ ꓟ ꓖꓶ ꓔ ꓪꓴꓽ ꓧꓶ ꓠꓽ ꓠꓹ ꓟ ꓥꓳ ꓫꓵ꓿ ꓟꓳꓼ ꓡꓳ ꓗꓪ ꓠꓴ ꓮ ꓡꓲ ꓥ ꓢꓲ ꓚꓱ ꓠꓬꓲ ꓕꓱ ꓟ ꓥ꓿ ꓳ ꓔꓳ ꓫꓵꓸ ꓫꓵ ꓠꓴ ꓟꓲꓽ ꓬꓰ ꓔꓬ ꓡ ꓢꓯꓼ ꓑ ꓪꓽ ꓣꓳ ꓟ ꓪꓴꓽ ꓧꓶ ꓟ ꓐꓯ ꓖꓴ ꓟꓽ ꓓ ꓡ ꓐꓯˍ ꓟꓲ ꓔꓯ ꓦꓯꓼ ꓡꓱꓸ ꓗꓪ ꓠꓴ ꓢꓲ ꓡꓲ ꓐꓰ ꓪꓴꓽ ꓧꓶ ꓠꓽ ꓢꓲ ꓠꓴ ꓬꓲꓼ ꓔ ꓪꓳꓸ ꓔꓯ ꓠꓯꓼ ꓝꓲꓸ ꓗꓪ ꓢꓯꓼ ꓙꓳ ꓡ ꓥ꓿ ꓪꓴ-ꓢ ꓢꓯꓼ ꓧꓳꓽ ꓖꓶˍ ꓟ ꓗꓪ ꓐꓰ ꓣꓳ ꓕꓱ ꓡꓱ ꓢꓯꓸ ꓔꓬ ꓐ ꓡ꓿ ꓖꓳ ꓟ ꓑꓳꓸ ꓠꓴ ꓪꓴ-ꓢ ꓢꓯꓼ ꓧꓳꓽ ꓖꓶ ꓡ ꓟ ꓗꓪ ꓐꓰ ꓠꓬ ꓠꓬꓲꓸ ꓠꓬꓲ ꓣꓳ ꓮꓸ ꓫꓵ ꓥ ꓟꓲ ꓬꓰ ꓐ ꓡ ꓟ ꓕꓱ ꓟ ꓠꓽ ꓪꓴ-ꓢ ꓗꓪ ꓐꓰ ꓥ ꓐꓯ ꓓꓴ ꓟ꓿ 2 ꓘꓳ-ꓡꓲ-ꓕꓴ ꓕꓳ ꓶ 12 ꓕꓱ 10 ꓝꓲꓸ ꓗꓪ ꓠꓬ ꓢꓲ ꓒꓽ ꓠꓯꓸꓼ ꓗꓪ ꓔꓬ ꓢꓴ ꓠꓬ ꓙꓲ-ꓢꓴ ꓐꓱ ꓶ ꓢꓯꓼ ꓐꓽˍ ꓟ ꓗꓪ ꓫꓸ ꓔꓳ ꓫꓸ ꓒꓯꓼ ꓬꓰ ꓖꓶ ꓡ ꓟ ꓗꓪ ꓣꓱꓽ ꓟꓽ ꓡꓳꓼˍ ꓟ ꓗꓪ ꓗꓸ ꓧꓪ ꓟ ꓐꓰ ꓠꓲꓹ ꓫꓸ ꓟꓬ ꓫꓸ ꓟ ꓗꓪ ꓮ ꓡꓲ ꓫꓵ ꓔꓳꓹ ꓜꓳꓽ ꓡ ꓟꓲ ꓢꓲ ꓒꓽ ꓠꓯꓸꓼ ꓗꓪ ꓠꓲꓹ ꓘꓪ ꓫꓵˍ ꓡꓳ꓿ ꓕꓱ ꓟ ꓠꓬ ꓝꓲ ꓡꓳ ꓒꓳ-ꓡꓳ ꓔꓲ ꓬꓲ ꓚꓲ ꓛꓬ ꓐꓯ ꓔꓳ ꓫꓵꓽ ꓥꓳ꓿ ꓢꓲ ꓒꓽ ꓠꓯꓸꓼ ꓗꓪ ꓔꓬ ꓢꓴ ꓕꓲ ꓣꓳ ꓠꓬ ꓣꓳ ꓢꓲ ꓒꓽ ꓐꓱ ꓶ ꓢꓯꓼ ꓐꓽˍ ꓟ ꓬꓲ ꓫꓵꓽ ꓬꓲ ꓙꓰ ꓫꓸ ꓙꓲ ꓓꓴ ꓮ ꓡꓲ ꓫꓵꓽ ꓔꓳꓹ ꓜꓳꓽ ꓡ ꓐꓯˍ ꓟꓲ ꓫꓸ ꓔꓳ ꓫꓸ ꓒꓯꓼ ꓟ ꓬꓰ ꓖꓶ ꓡ ꓐꓯˍ ꓟꓲ ꓔꓯ ꓟꓽ ꓞꓲ ꓣꓱꓽ ꓟꓽ ꓡꓳꓹ ꓟ ꓦꓬꓼ ꓠꓬꓲ ꓕꓱ ꓡꓱ ꓫꓵꓽ ꓔꓳꓹ ꓜꓳꓽ ꓗꓳꓸ ꓬꓯꓼ ꓡ ꓐꓯˍ ꓟꓲ ꓕꓱ ꓗꓪ ꓟꓽ ꓞꓲ ꓕꓱ ꓗꓪ ꓗꓸ ꓧꓪ ꓟ ꓠꓲꓹ ꓫꓵˍ ꓟꓬ ꓫꓵˍ ꓟ ꓗꓪ ꓮ ꓡꓲ ꓫꓵꓽ ꓔꓳꓹ ꓜꓳꓽ ꓡ ꓐꓯˍ ꓟꓲ ꓝꓲ ꓓꓴ ꓒꓳ-ꓡꓳ ꓮ ꓡꓲ ꓐꓯˍ꓾ ꓮ ꓡꓲ ꓫꓵꓽ ꓦꓬꓼ ꓠꓬꓲ ꓔꓳꓹ ꓜꓳꓽ ꓡ ꓐꓯˍ ꓟꓲ ꓔꓳꓹ ꓜꓳꓽ ꓡ ꓥ ꓟꓲ ꓮꓽ ꓙꓵ ꓡꓱꓸꓼ ꓗꓪ ꓥꓪ ꓬꓰ ꓠꓹ ꓟ꓾ ꓮꓽ ꓙꓵ ꓡꓱꓸꓼ ꓗꓪ ꓥꓪ ꓜꓲꓽ ꓠꓹ ꓟ ꓡꓰ ꓐꓯˍ꓾ ꓢꓳ ꓟꓶ ꓡꓰꓳ ꓕꓱ ꓡꓱ ꓐꓯˍ ꓟ꓿ ꓖꓳ ꓟ ꓖꓳ ꓟ ꓐꓰ ꓕꓲ ꓡꓰ ꓥꓳ꓿ ꓠꓬꓲꓸ ꓠꓬꓲ ꓣꓳ ꓢꓲ ꓒꓽ ꓠꓯꓸꓼ ꓗꓪ ꓔꓬ ꓢꓴ ꓕꓲ ꓣꓳ ꓐꓯ ꓠꓬ ꓣꓳ ꓔꓯ ꓮꓸ ꓫꓵ ꓔꓳꓹ ꓜꓳꓽ ꓡ ꓐꓯˍ ꓟꓲ ꓠꓲꓹ ꓟ ꓫꓵꓻ ꓐ ꓡ꓾ ꓠꓲꓹ ꓧꓪꓽ ꓫꓵꓻ ꓐ ꓡ꓿ ꓞꓳ ꓐꓳ ꓓꓽ ꓟ ꓒꓬꓱꓼ ꓡ ꓐꓯˍ ꓟꓲ꓾ ꓞꓳ ꓫꓸ ꓗꓷ ꓡꓰ ꓡ ꓐꓯˍ ꓟꓲ ꓠꓲꓹ ꓘꓪ ꓫꓵꓻ ꓐ ꓡ ꓥ꓿ ꓮ ꓡꓲ ꓠꓬꓲ ꓔꓯ ꓗꓪ ꓬꓰ-ꓢꓴ ꓙꓲ-ꓢꓴ ꓠꓯꓸꓼ ꓗꓪ ꓔꓬ ꓢꓲ ꓬꓰ-ꓢꓴ ꓙꓲ-ꓢꓴ ꓪ ꓡꓰ ꓢꓴ ꓕꓲ ꓣꓳ ꓠꓬ ꓡꓰ ꓐꓯˍ ꓞꓳ ꓐꓳ ꓞꓳ ꓬꓲꓼ ꓥ ꓐꓯˍ ꓢꓰꓽ ꓕꓳ ꓗꓪ꓿ ꓮ ꓡꓲ ꓖꓳ ꓟ ꓑꓶꓸ ꓓꓴ ꓠꓬꓲ ꓠꓬꓲꓸ ꓠꓬꓲ ꓣꓳ ꓠꓲꓹ ꓘꓪ ꓫꓵꓻ ꓐ ꓡ ꓟ ꓠꓬ ꓢꓲ ꓒꓽ ꓠꓯꓸꓼ ꓗꓪ ꓡꓰ ꓓꓻˍ ꓟ ꓣꓳ ꓧꓪꓸ ꓛꓲ ꓡꓯ꓾ ꓢꓲ ꓒꓽ ꓠꓯꓸꓼ ꓗꓪ ꓡꓰ ꓣꓳ ꓔꓬ ꓗꓴꓸ ꓢꓴ ꓬꓰ ꓡꓯ꓿ ꓮ ꓡꓲ ꓐꓯ ꓠꓬ ꓥꓪ ꓕꓯ ꓢꓯꓼ ꓐꓽ ꓠꓬ ꓖꓳ ꓕꓯ ꓙꓲ-ꓢꓴ ꓠꓯꓸꓼ ꓗꓪ ꓢꓯꓼ ꓙꓳ ꓡ ꓡꓳ꓿ ꓮ ꓕꓯ ꓕꓲ ꓧꓪꓹ ꓕꓲ ꓧꓪꓹ ꓣꓳ ꓫꓸ ꓓꓴ ꓟꓶꓽ ꓓꓴ ꓬꓲ ꓫꓵꓽ ꓬꓲ ꓙꓰ ꓖꓳ ꓡꓱ ꓔꓳꓹ ꓜꓳꓽˍ ꓕꓯ ꓪꓽ ꓘꓴ ꓠꓹ ꓟ ꓡꓰ ꓟꓲꓽ ꓡꓰ ꓗꓷ ꓥ꓿ ꓖꓳ ꓡꓱ ꓥ ꓟꓲ ꓡꓯꓼ ꓫꓵ ꓣꓳ ꓓꓴꓽ ꓙꓽ ꓡ ꓢꓲ ꓠꓬꓲ ꓣꓳ ꓢꓲ ꓒꓽ ꓔꓯ ꓶꓼ ꓓꓰꓽ ꓪꓽ ꓘꓴˍ ꓕꓯ ꓢꓲ ꓒꓽ ꓣꓳ ꓢꓲ ꓒꓽ ꓬꓰ-ꓢꓴ ꓬꓲ ꓚꓲ ꓛꓬ ꓡꓰ ꓣꓳ ꓔꓯ ꓠꓲꓹ ꓗꓳꓸ ꓟꓬ ꓗꓳꓸ ꓖꓶ ꓡ ꓥ꓿ ꓠꓲꓹ ꓟ ꓗꓪ ꓣꓳ ꓢꓯꓼ ꓢꓯꓼ ꓕꓱ ꓗꓷ ꓡ꓿ ꓕꓲ ꓧꓪꓹ ꓥꓪ ꓥꓪ ꓤ ꓥꓪ ꓠꓵ ꓘꓹ ꓕꓶꓻ ꓬꓲ ꓫꓵꓹ ꓙꓰ ꓥꓳ ꓙꓴꓽ ꓗꓪ ꓕꓲ ꓫꓵꓽ ꓫꓵꓽ ꓐꓶꓻ ꓓꓴ ꓣꓱꓽ ꓟꓽ ꓡꓳꓹ ꓕꓯ ꓥ ꓘꓶꓸ ꓠꓲꓹ ꓟꓽ ꓫꓬ꓿ ꓖꓳ ꓠꓬꓲ ꓪꓴ-ꓢ ꓢꓲ ꓒꓽꓳ ꓥꓪ ꓕꓱ ꓡꓱ ꓠꓲꓹ ꓟ ꓫꓸ ꓟ ꓮꓽ ꓙꓵ ꓗꓪ ꓠꓴ ꓡꓰ ꓥꓪ ꓔꓯ ꓠꓲꓹ ꓗꓳꓸ ꓖꓶ ꓡꓯ꓿ ꓕꓲ ꓧꓪꓹ ꓥꓪ ꓖꓳ ꓡꓱ ꓪꓽ ꓘꓴ ꓪꓽ ꓘꓴ ꓐꓯ ꓠꓯꓼ ꓝꓲꓸ ꓗꓪ ꓟꓲꓽ ꓕꓯ ꓫꓵꓽ ꓡ ꓕꓯ ꓧꓪꓸ ꓛꓲ ꓡ ꓟ ꓐꓰ ꓕꓲ ꓡꓰ ꓢꓯꓼ ꓕꓲ ꓫꓵꓽ ꓔ ꓥ꓿ ꓫꓬꓹ ꓧꓪ ꓤ ꓐꓴ ꓠꓴ ꓪꓽ ꓗꓷ ꓔꓳꓹ ꓜꓳꓽ ꓝꓳꓺ ꓐꓷˍ ꓥꓳ꓿ ꓮ ꓕꓯ ꓠꓬ ꓮ ꓟꓶ ꓠꓽ ꓟꓽ ꓙꓳ ꓥ ꓟꓲ ꓧꓶꓸ ꓕꓯ ꓟ ꓫꓱꓸ ꓫꓱꓸ ꓔꓲ ꓖꓳ ꓟꓬ ꓛꓲ ꓔꓲ ꓠꓽ ꓠꓲꓹ ꓟ ꓟꓽ ꓫꓸ ꓡꓳ꓿ ꓮ ꓔꓲ ꓜꓲꓽ ꓐ ꓡ ꓪ꓿ ꓮ ꓖꓳ ꓠꓬꓲ ꓐꓯ ꓠꓲꓹ ꓫꓵˍ ꓟ ꓠꓬ ꓣꓳ ꓢꓲ ꓒꓽ ꓠꓯꓸꓼ ꓗꓪ ꓔꓬ ꓕꓯ ꓠꓬ ꓮ ꓡꓲ ꓫꓵꓽ ꓢꓯꓼ ꓐꓽ ꓓꓴ ꓔꓳꓹ ꓜꓳꓽ ꓡ ꓐꓯˍ ꓟꓲ ꓔꓲ ꓗꓪ ꓡꓰ ꓐꓯˍ ꓞꓳ ꓡꓳ ꓒꓳ-ꓡꓳ ꓠꓲ ꓥꓪ ꓕꓯ ꓢꓯꓼ ꓐꓽ ꓠꓬ ꓖꓳ ꓕꓯ ꓙꓲ-ꓢꓴ ꓠꓯꓸꓼ ꓗꓪ ꓢꓯꓼ ꓙꓳ ꓡ ꓥ꓿ ꓠꓬꓲꓸ ꓠꓬꓲ ꓣꓳ ꓔꓯ ꓢꓯꓼ ꓪꓽ ꓧꓳꓽ ꓖꓶ ꓢꓴ ꓢꓯꓼ ꓙꓳ ꓡ ꓝꓲ ꓢꓴ ꓥ꓾ ꓔꓲꓹ ꓔꓲꓹ ꓦꓰꓼ ꓐ ꓡ ꓝꓲ ꓢꓴ ꓠꓬ ꓣꓳ ꓢꓲ ꓒꓽ ꓥ ꓟ ꓑꓶꓸ ꓓꓴ ꓬꓲ ꓠꓯꓸꓼ ꓗꓪ ꓔꓬ ꓟ ꓠꓬ ꓕꓱ ꓟ ꓑꓶꓸ ꓓꓴ ꓥ ꓫꓵ꓿ ꓖꓳ ꓟ ꓑꓶꓸ ꓓꓴ ꓙꓲ-ꓢꓴ ꓠꓯꓸꓼ ꓗꓪ ꓔꓬ ꓢꓴ ꓠꓬ ꓮ ꓟꓬ ꓛꓲ ꓔꓳꓹ ꓜꓳꓽ ꓡ ꓐꓯˍ ꓟꓲ ꓢꓲ ꓒꓽ ꓡꓰ ꓣꓳ ꓔꓯ ꓢꓯꓼ ꓪꓽ ꓧꓳꓽ ꓖꓶˍ ꓟ ꓗꓪ ꓐꓰ ꓮꓸ ꓫꓵ ꓔꓯ ꓥ ꓟꓲ ꓣꓳ ꓧꓪꓸ ꓡꓰˍ ꓡꓳ꓿ ꓥ ꓟ ꓥ꓾ ꓮꓸ ꓫꓵ ꓔꓯ ꓥ ꓟꓲ ꓮ ꓡꓲ ꓫꓵ ꓔꓳꓹ ꓜꓳꓽ ꓡ ꓐꓯˍ ꓟꓲ ꓣꓳ ꓜꓲꓽ ꓐ ꓡ ꓢꓲ ꓠꓬꓲ ꓧꓪꓸ ꓡꓰ ꓐ ꓡ ꓥ꓿ ꓪꓴ-ꓢ ꓔꓯ ꓮꓽ ꓘꓶꓸ ꓐꓰ ꓖꓳ ꓡꓱ ꓫꓸ ꓟꓳ ꓓꓴ ꓙꓳˍ ꓡꓳ꓿ ꓬꓳ-ꓦ ꓕꓳ 15 ꓕꓱ 2 ꓝꓲꓸ ꓗꓪ ꓠꓬ ꓕꓱ ꓡꓱ ꓐꓯ ꓦ꓾ ꓥꓪ ꓔꓯ ꓠꓳꓼ ꓞꓹ ꓢꓲ ꓬꓲ ꓢꓶꓽ ꓟꓽ ꓓꓱꓼˍ ꓟ ꓡꓯꓼ ꓗꓸ ꓥ ꓕ ꓑꓳꓸ ꓔꓯ ꓬꓲ ꓡꓰ ꓧꓳꓽ ꓩꓴ ꓗꓷˍ ꓥꓳ꓿ ꓬꓲ ꓢꓶꓽ ꓓꓱꓼˍ ꓟ ꓥ ꓕ ꓑꓳꓸ ꓔꓯ ꓠꓬ ꓡꓱ ꓟꓬꓽ ꓠꓬꓲ ꓓꓱꓼ ꓡ ꓠꓹ ꓟ ꓬꓲ ꓡꓰ ꓫꓬꓹ ꓡꓰ ꓖꓶˍ ꓥꓳ꓿ ꓢꓲ ꓒꓽ ꓠꓯꓸꓼ ꓗꓪ ꓔꓬ ꓟ ꓕꓱ ꓟ ꓮꓽ ꓘꓶꓸ ꓣꓳ ꓚ꓿ ꓢꓲ ꓒꓽ ꓠꓯꓸꓼ ꓗꓪ ꓔꓬ ꓢꓴ ꓕꓲ ꓣꓳ ꓔꓯ ꓠꓬ ꓣꓳ ꓟꓽ ꓐ ꓡ ꓟ ꓮꓽ ꓙꓵ ꓥ ꓟꓲ ꓣꓳ ꓢꓲ ꓒꓽ ꓡꓰ ꓣꓳ ꓔꓯ ꓮ ꓡꓲ ꓬꓰ ꓐ ꓡ ꓝꓲˍ ꓡꓳ꓿ ꓮ ꓟꓯ꓿ ꓐꓹ ꓐ ꓪꓴ-ꓢ ꓡꓰ ꓣꓳ ꓟꓽ ꓐ ꓡ ꓟ ꓮꓽ ꓙꓵ ꓔꓯ ꓣꓳ ꓔꓯ ꓢꓯꓼ ꓪꓽ ꓖꓶ ꓝꓲ ꓬꓲ ꓐ ꓡ ꓝꓲ ꓫꓵ ꓡ ꓞꓳ ꓢꓲ ꓕꓲ ꓧꓪꓹ ꓕꓲ ꓧꓪꓹ ꓠꓲꓹ ꓟ ꓙꓬ ꓡꓰ ꓥꓳ꓿ ꓡ ꓞꓳ ꓡ ꓞꓳ ꓗꓳ ꓓꓱ ꓠꓬ ꓣꓳ ꓚꓲ ꓛꓬ ꓠꓬ ꓢꓯꓼ ꓐ꓿ ꓖꓳ ꓡꓱ ꓥ ꓟꓲ ꓙꓲ-ꓢꓴ ꓡꓰ ꓣꓳ ꓔꓯ ꓢꓯꓼ ꓪꓽ ꓖꓶˍ ꓟ ꓗꓪ ꓐꓰ ꓠꓬ ꓣꓳ ꓢꓯꓼ ꓙꓳ ꓡ ꓟ ꓐꓰ ꓕꓲ ꓡꓰ ꓔꓯ ꓗꓪ ꓠꓬ ꓕꓲ ꓡꓰ ꓐꓯ ꓦ ꓟ ꓥ꓿ ꓢꓲ ꓒꓽ ꓠꓯꓸꓼ ꓗꓪ ꓔꓬ ꓟ ꓐꓰ ꓬꓲ ꓔꓯ ꓠꓳꓽ ꓞꓹ ꓟ ꓠꓬ ꓣꓳ ꓚꓬ ꓥ꓿ ꓬꓲ ꓔꓯ ꓟꓽ ꓠꓳꓽ ꓞꓹ ꓟ ꓢꓲ ꓡꓯꓼ ꓗꓸ ꓠꓬ ꓡꓰ ꓗꓷ ꓡꓰ ꓗꓷ ꓬꓲ ꓙꓳ ꓙꓳ ꓡꓰ ꓬꓲ ꓙꓳ ꓙꓳ ꓡꓰ ꓕꓯ ꓜꓽ ꓟꓶ ꓜꓽ ꓐꓴ ꓢꓲ ꓧꓪ ꓢ ꓡꓰ ꓬꓰ ꓖꓳ ꓔꓯꓹ ꓖꓳ ꓔꓯꓹ ꓢꓲ ꓠꓲ ꓛꓴ ꓩꓴ ꓠꓬ ꓖꓴ ꓡꓰ ꓪ ꓔꓯ ꓖꓳ ꓟ ꓑꓳꓸ ꓠꓬꓲ ꓠꓬꓲ ꓐꓯ ꓠꓲꓹ ꓫꓵˍ ꓟ ꓬꓲ ꓠꓯꓸꓼ ꓗꓪ ꓟꓽ ꓠꓳꓽ ꓞꓹ ꓟ ꓔꓯ ꓠꓬ ꓬꓲ ꓕꓲ ꓗꓪ ꓡꓰ ꓐꓯˍ ꓬꓲ ꓢꓶꓽ ꓟꓽ ꓓꓱꓼˍ ꓟ ꓡꓯꓼ ꓗꓸ ꓮꓽ ꓙꓵ ꓔꓯ ꓠꓬ ꓬꓲ ꓡꓰ ꓧꓳꓽ ꓩꓴ ꓗꓷˍ ꓥ ꓕꓱ ꓡꓱ ꓐꓰ ꓫꓵ꓿ ꓕꓱ ꓟ ꓖꓶ ꓣꓳ ꓮꓽ ꓘꓶꓸ ꓧꓪꓸ ꓛꓲ ꓓꓴ ꓕꓲ ꓟ ꓓꓰ ꓥ꓿ ꓬꓳ-ꓦ ꓕꓳ 15 ꓕꓱ 6 ꓝꓲꓸ ꓗꓪ ꓮꓽ ꓟ ꓥ ꓟꓲ ꓥꓪ ꓠꓯꓸꓼ ꓗꓪ ꓟꓽ ꓔꓬ ꓕꓯ ꓢꓲ ꓡꓯꓼ ꓗꓸ ꓡꓰ ꓐꓰ ꓙꓳ ꓡꓰ ꓢꓲ ꓠꓬꓲ ꓢꓴ ꓡꓰ ꓖꓳ ꓢꓲ ꓮꓸ ꓔꓳꓸ ꓗꓪ ꓛꓴ ꓗꓷˍ ꓥꓳ꓿ ꓔꓯ ꓕꓲ ꓗꓪ ꓟꓸ ꓟꓲ ꓝꓲꓸ ꓟꓬ ꓗꓪ ꓖꓳ ꓡꓱ ꓐꓯ ꓔ ꓥ꓿ ꓖꓳ ꓟ ꓠꓬꓲꓸ ꓠꓬꓲ ꓢꓲ ꓒꓽ ꓠꓯꓸꓼ ꓗꓪ ꓔꓬ ꓢꓴ ꓠꓬ ꓮꓸ ꓫꓵˍ ꓟꓲ ꓬꓰ ꓐ ꓡ ꓥ꓿ ꓬꓲ ꓢꓶꓽ ꓮꓽ ꓟꓬꓹ ꓓꓱꓼˍ ꓥ꓿ ꓬꓲ ꓢꓶꓽ ꓮꓽ ꓟꓬꓹ ꓓꓱꓼˍ ꓠꓬ ꓟꓬꓱꓽ ꓮꓽ ꓟꓬꓹ ꓬꓰ ꓐ ꓡ ꓥꓳ꓿ ꓮ ꓐꓳ ꓓꓴ ꓬꓲ ꓠꓯꓸꓼ ꓗꓪ ꓣꓳ ꓠꓳꓽ ꓞꓹ ꓟ ꓬꓲ ꓠꓯꓸꓼ ꓗꓪ ꓔꓬ ꓟ ꓮꓽ ꓘꓶꓸ ꓣꓳ ꓚꓵˍ ꓥ꓿ ꓕꓱ ꓟ ꓬꓲ ꓪꓴꓸ ꓕꓲ ꓘꓶꓽ ꓮ ꓟꓶ ꓠꓬꓲꓽ ꓘꓶꓽ ꓕꓲ ꓘꓶꓽ ꓕꓲ ꓦ ꓕꓳ ꓠꓬꓲꓽ ꓕꓱ ꓛꓳꓽ ꓝꓲ ꓢꓲ ꓒꓽ ꓠꓯꓸꓼ ꓗꓪ ꓔꓬ ꓢꓴ ꓐꓴ ꓠꓬ ꓙꓲ-ꓢꓴ ꓞꓳ ꓙꓳ ꓗꓷ ꓟ ꓡꓰ ꓐꓰ ꓞꓳ ꓙꓳ ꓠꓯꓹ ꓡꓳ꓿ ꓠꓬꓲꓽ ꓘꓶꓽ ꓕꓲ ꓘꓶꓽ ꓗꓪ ꓬꓳ-ꓦ ꓕꓳ 13 ꓕꓱ 14 ꓝꓲꓸ 15 ꓝꓲꓸ ꓗꓪ ꓠꓬ ꓢꓲ ꓒꓽ ꓬꓰ-ꓢꓴ ꓙꓲ-ꓢꓴ ꓠꓬ ꓙꓽ ꓣꓳꓽˍ ꓟ ꓗꓪ ꓵˍ ꓟ ꓗꓪ ꓞꓳ ꓙꓳ ꓗꓷꓳ꓿ ꓬꓰ-ꓢꓴ ꓟꓲ ꓠꓯ ꓗꓪ ꓦꓵꓻ ꓡ ꓢꓲ ꓬꓰ-ꓢꓴ ꓟꓲ ꓠꓯ ꓗꓪ ꓡ ꓢꓲ ꓬꓰ-ꓢꓴ ꓙꓲ-ꓢꓴ ꓟꓲ ꓠꓯ ꓗꓪ ꓣꓳ ꓐꓱ ꓶꓼ ꓓꓳ ꓫꓱꓹ ꓓꓳ ꓢꓯꓼ ꓟꓬ ꓝꓸ ꓟ ꓟꓸ ꓟꓲ ꓶꓼ ꓓꓳ ꓫꓱꓹ ꓓꓳ ꓐꓯ ꓖꓶ ꓡ ꓟ ꓟꓸ ꓖꓶ ꓡ ꓟ ꓘꓴꓽ ꓠꓯꓸꓼ ꓗꓪ ꓢꓲ ꓒꓽ ꓬꓰ-ꓢꓴ ꓙꓲ-ꓢꓴ ꓠꓬ ꓙꓽ ꓣꓳꓽˍ ꓟ ꓗꓪ ꓠꓸ ꓐ ꓕꓲ ꓞꓳ ꓙꓳ ꓗꓷ ꓪ꓿ ꓖꓳ ꓟ ꓑꓳꓸ ꓠꓴ ꓠꓬꓲꓸ ꓠꓬꓲ ꓬꓲ ꓤ ꓬꓲ ꓠꓱ ꓐꓴ ꓠꓬ ꓢꓲ ꓒꓽ ꓠꓯꓸꓼ ꓗꓪ ꓔꓬ ꓢꓴ ꓐꓴ ꓣꓳ ꓥ ꓟꓲ ꓢꓲ ꓒꓽ ꓞꓳ ꓙꓳ ꓗꓷ ꓟ ꓡꓰ ꓐꓰ ꓣꓳ ꓞꓳ ꓙꓳ ꓠ ꓗꓹ꓿ ꓢꓲ ꓒꓽ ꓬꓰ-ꓢꓴ ꓙꓲ-ꓢꓴ ꓞꓳ ꓙꓳ ꓗꓷ ꓟ ꓠꓬ ꓠꓴ ꓪꓽ ꓠꓬ ꓥꓪ ꓔꓯ ꓟꓸ ꓒꓽꓳ ꓥ ꓢꓲ ꓒꓽꓳ꓿ ꓠꓴ ꓪꓽ ꓡꓰ ꓥꓪ ꓔꓯ ꓕꓱ ꓡꓱ ꓘꓴˍ ꓟ ꓥ ꓢꓲ ꓠꓬꓲ ꓕꓱ ꓡꓱ ꓐꓯ ꓦ ꓥ꓿ ꓥꓪ ꓡꓰ ꓠꓴ ꓪꓽ ꓔꓯ ꓛꓲ ꓒꓯꓹ ꓞꓲꓽ ꓖꓶˍ ꓟ ꓕꓱ ꓟ ꓠꓬ ꓠꓴ ꓪꓽ ꓥ ꓟꓲ ꓕꓲ ꓛꓳꓽ ꓕꓲ ꓛꓳꓽ ꓛꓲ ꓒꓯꓹ ꓞꓲꓽ ꓖꓶ ꓡꓯꓽ ꓘꓳ ꓠꓯꓹ ꓟ ꓠꓹ ꓟ ꓥꓪ ꓕꓱ ꓡꓱ ꓬꓲ ꓟꓸ ꓖꓶˍ ꓟ ꓥ꓿ ꓬꓲ ꓛꓳꓽ ꓒꓯꓹ ꓐꓴ ꓔꓯ ꓫꓬ ꓫꓬ ꓕꓱ ꓡꓱ ꓟꓸ ꓖꓶˍ ꓠꓴ ꓪꓽ ꓥ ꓟꓲ ꓕꓲ ꓛꓳꓽ ꓕꓲ ꓣꓳ ꓛꓲ ꓒꓯꓹ ꓞꓲꓽ ꓖꓶ ꓡꓯꓽ ꓘꓳ꓿ ꓖꓳ ꓠꓬꓲ ꓠꓬꓲ ꓛꓲ ꓒꓯꓹ ꓞꓲꓽ ꓐꓯˍ ꓟ ꓕꓱ ꓟ ꓟꓬꓱꓽ ꓕꓱ ꓟ ꓔꓯ ꓣꓳ ꓓꓵꓽ ꓙ ꓠꓬꓲ ꓕꓯ ꓠꓬ ꓮꓽ ꓘꓶꓸ ꓠꓲꓹ ꓠꓹ ꓟ ꓟꓽ ꓥ꓿ ꓮꓽ ꓘꓶꓸ ꓮ ꓟ ꓗꓪ ꓜꓲ ꓣꓳ ꓗꓪ ꓐꓯ ꓡꓰ ꓐꓯ ꓟꓽ ꓥ꓿ ꓢꓳ ꓐꓶ ꓢꓳ ꓗꓪ ꓖꓳ ꓟ ꓕꓯꓽ ꓢꓲ ꓗꓪ ꓡꓰ ꓮ ꓟ ꓥ ꓐꓰ ꓕꓱ ꓡꓱ ꓓꓵꓽ ꓙ ꓓꓴ ꓕꓱ ꓡꓱ ꓙꓳˍ꓿ ꓖꓳ ꓠꓬꓲ ꓬꓲ ꓛꓳꓽ ꓒꓯꓹ ꓐꓴ ꓔꓯ ꓢꓲ ꓒꓽ ꓬꓰ-ꓢꓴ ꓬꓲ ꓛꓳꓽ ꓒꓯꓹ ꓬꓲ ꓝꓲ ꓓꓴ ꓐꓴ ꓔꓯ ꓛꓲ ꓒꓯꓹ ꓞꓲꓽ ꓖꓶˍ ꓟ ꓕꓱ ꓟ ꓔꓯ ꓡꓳꓸ ꓠꓬꓲ ꓕꓯ ꓠꓬ ꓙꓽ ꓣꓳꓽˍ ꓟ ꓠꓲꓹ ꓟ ꓕꓱ ꓟ ꓠꓬ ꓪꓴꓽ ꓓꓲ ꓡꓰ ꓪ ꓐꓯ ꓠꓴ ꓕꓱ ꓡꓱ ꓡꓳꓸ ꓟꓳˍ ꓥ꓿ ꓮ ꓠꓬꓲ ꓢꓲ ꓒꓽ ꓬꓰ-ꓢꓴ ꓙꓲ-ꓢꓴ ꓠꓬ ꓙꓽ ꓣꓳꓽˍ ꓟ ꓗꓪ ꓞꓳ ꓙꓳ ꓗꓷꓳ꓿ ꓠꓴ ꓪꓽ ꓔꓯ ꓥꓪ ꓛꓲ ꓒꓯꓹ ꓞꓲꓽ ꓖꓶˍ ꓟ ꓕꓱ ꓟ ꓠꓬ ꓠꓴ ꓪꓽ ꓔꓯ ꓢꓳ ꓓꓴ ꓬꓲꓼ ꓟꓳꓸ ꓖꓶ ꓠꓹ ꓟ ꓥ ꓡꓳ꓿ ꓔꓯ ꓢꓳ ꓓꓴ ꓠꓴ ꓪꓽ ꓔꓯ ꓢꓳ ꓓꓴ ꓬꓲꓼ ꓟꓳꓸ ꓖꓶˍ ꓟ ꓥꓳ ꓕꓱ ꓡꓱ ꓐꓰ ꓠꓬꓲꓸ ꓠꓬꓲ ꓣꓳ ꓡꓰ ꓙꓲ-ꓢꓴ ꓠꓯꓸꓼ ꓗꓪ ꓔꓬ ꓢꓴ ꓕꓲ ꓣꓳ ꓕꓯ ꓛꓳꓽ ꓒꓯꓹ ꓛꓳꓽ ꓤ ꓔꓯ ꓥ ꓟꓲ ꓣꓳ ꓬꓲꓼ ꓟꓳꓸ ꓖꓶ ꓠꓹ ꓔ꓿ ꓮꓽ ꓟ ꓠꓯꓸ ꓘꓳꓽ ꓗꓪ ꓙꓲ-ꓢꓴ ꓠꓯꓸ ꓘꓳꓽ ꓗꓪ ꓢꓲ ꓒꓽ ꓠꓯꓸ ꓘꓳꓽ ꓗꓪ ꓚꓲ ꓛꓬ ꓥꓪ ꓐꓯ ꓟ ꓟꓽ ꓥ꓿ ꓥꓳ ꓣꓳ ꓐꓯ ꓡꓰ ꓥꓳ ꓟꓽ ꓥ꓿ ꓢꓲ ꓒꓽ ꓠꓯꓸ ꓗꓪ ꓮ ꓡꓲ ꓠꓬꓲ ꓒꓲ-ꓡꓲ-ꓒꓲ ꓕꓳ 2 ꓕꓱ 9 ꓝꓲꓸ ꓗꓪ ꓠꓬ ꓢꓲ ꓒꓽ ꓬꓰ-ꓢꓴ ꓙꓲ-ꓢꓴ ꓠꓬ ꓫꓵꓻ ꓗꓪ ꓛꓲ ꓠ ꓡꓳꓸ ꓟ ꓗꓪ ꓒꓵꓽ ꓛꓳ ꓗꓷꓳ꓾ ꓞꓳ ꓙꓳ ꓗꓷꓳ꓿ ꓔꓯ ꓫꓵꓻ ꓗꓪ ꓛꓲ ꓠ ꓡꓳꓸ ꓒꓵꓽ ꓛꓳ ꓗꓷꓳ꓿ ꓬꓰ-ꓢꓴ ꓞꓳ ꓙꓳ ꓗꓷ ꓟ ꓡꓰ ꓐꓰ ꓣꓳ ꓟꓲ ꓞꓳ ꓙꓳ ꓠ ꓔ ꓠꓬꓲꓸ ꓠꓬꓲ ꓣꓳ ꓡꓰ ꓢꓲ ꓒꓽ ꓬꓰ-ꓢꓴ ꓙꓲ-ꓢꓴ ꓣꓳ ꓔꓯ ꓣꓴ ꓖꓶ ꓡ ꓟ ꓦꓬꓼ ꓠꓬꓲ ꓗꓪ ꓛꓲ ꓪꓴ-ꓢ ꓐꓯ ꓘꓶ ꓔꓯ ꓒꓵꓽ ꓛꓳ ꓠ ꓔ꓾ ꓪꓴ-ꓢ ꓠꓲꓹ ꓡꓶꓽ ꓔꓯ ꓒꓵꓽ ꓛꓳ ꓠ ꓔ꓿ ꓢꓲ ꓫꓬ ꓕꓳ ꓗꓪ ꓣꓳ ꓡꓳꓸ ꓠꓬꓲ ꓕꓯ ꓠꓬ ꓢꓲ ꓒꓽ ꓡꓰ ꓣꓳ ꓔꓯ ꓕꓵꓼ ꓪ ꓖꓶ ꓔ ꓟ ꓙꓳˍ ꓥ꓿ ꓢꓲ ꓒꓽ ꓬꓲ ꓙꓵꓽ ꓗ ꓙꓳˍ꓿ ꓬꓲ-ꓢꓷ-ꓡꓰ ꓐꓴ ꓔꓯ ꓡꓰ ꓐꓰ ꓒꓵꓽ ꓛꓳ ꓠꓹ ꓟ ꓟꓸ ꓖꓶ ꓔ꓿ ꓠꓬꓲꓸ ꓠꓬꓲ ꓣꓳ ꓔꓯ ꓥ ꓟꓲ ꓔꓯ ꓪ ꓕꓳ ꓡꓯꓼ ꓫꓴ ꓘꓴ ꓠꓯꓸ ꓘꓳ ꓥ ꓟꓲ ꓠꓬꓲꓸ ꓠꓬꓲ ꓣꓳ ꓛꓳ ꓠꓯꓹ ꓟ꓾ ꓣꓳ ꓫꓱꓽ ꓠꓯꓹ ꓟ꓾ ꓣꓳ ꓬꓰ ꓠꓹ ꓟ ꓣꓳ ꓔꓯ ꓕꓱ ꓡꓱ ꓟꓳꓸ ꓖꓶ ꓔ꓿ ꓖꓳ ꓡꓱ ꓥ ꓟꓲ ꓠꓬꓲꓸ ꓠꓬꓲ ꓣꓳ ꓢꓯꓼ ꓕꓳ ꓟ ꓗꓪ ꓐꓰ ꓣꓳ ꓬꓰ ꓟ ꓗꓪ ꓐꓰ ꓢꓯꓼ ꓟꓬ ꓝꓸ ꓟꓶ ꓠꓽ ꓥꓪ ꓟꓽ ꓐꓯ꓿ ꓢꓯꓼ ꓟꓬ ꓝꓸ ꓟꓶ ꓟ ꓕꓱ ꓟ ꓠꓽ ꓪꓴ-ꓢ ꓣꓱꓽ ꓛꓰ ꓥ ꓪ ꓫꓵ ꓙꓲ ꓠꓲꓹ ꓗꓪ ꓐꓰ ꓥ ꓬꓲ ꓒꓵꓽ ꓟꓽ ꓧꓪ ꓧꓪ ꓣꓳ ꓔꓯ ꓖꓶ ꓔ꓿ ꓖꓳ ꓡꓱ ꓥ ꓟꓲ ꓠꓬꓲꓸ ꓠꓬꓲ ꓫꓬꓹ ꓧꓪ ꓤ ꓐꓴ ꓢꓯꓼ ꓟꓬ ꓝꓸ ꓟ ꓠꓬ ꓢꓲ ꓒꓽ ꓬꓰ-ꓢꓴ ꓙꓲ-ꓢꓴ ꓡꓰ ꓣꓳ ꓔꓯ ꓖꓶ ꓔ ꓟ ꓥ ꓡ ꓐꓯ ꓟꓲ ꓠꓬꓲꓸ ꓠꓬꓲ ꓛꓳ ꓠꓹ ꓟ ꓬꓲ ꓡꓰ ꓕꓵꓼ ꓪ ꓖꓶ ꓔ ꓟ ꓥꓳ꓿ ꓢꓲ ꓒꓽ ꓗꓷ ꓫꓵꓽ ꓔꓯ ꓡꓰ ꓣꓳ ꓮ ꓡꓲ ꓐꓯ ꓕꓱ ꓟ ꓠꓴ ꓬꓰ ꓠꓹ ꓟ ꓥꓪ ꓗꓷ ꓫꓵꓽ ꓫꓵꓽ ꓥꓳ꓾ ꓠꓴ ꓔꓯ ꓕꓵꓼ ꓪ ꓖꓶ ꓥꓳ ꓕꓱ꓿ ꓖꓳ ꓟ ꓐꓳ ꓠꓴ ꓠꓬꓲ ꓠꓬꓲꓸ ꓠꓬꓲ ꓣꓳ ꓛꓳ ꓠꓯꓹ ꓟ ꓮꓽ ꓘꓶꓸ ꓙꓳ꓿ ꓣꓳ ꓖꓳ ꓖꓳ ꓡꓱ ꓥꓳ꓿ ꓥ ꓠꓬ ꓣꓳ ꓧꓪ ꓖꓳ ꓓꓱ ꓕꓱ ꓟ ꓥ ꓠꓬ ꓫꓵꓻ ꓘꓪ ꓡꓰ ꓗꓪ ꓛꓲ꓾ ꓥ ꓠꓬ ꓬꓰ-ꓢꓴ ꓣꓳ ꓔꓯ ꓣꓴ ꓖꓶ ꓡ ꓗꓪ ꓛꓲ ꓣꓳ ꓠ ꓡꓳꓸ ꓒꓵꓽ ꓛꓳ ꓙꓲ ꓙꓳ ꓟ ꓥꓳ꓿ ꓢꓲ ꓒꓽ ꓬꓰ-ꓢꓴ ꓙꓲ-ꓢꓴ ꓬꓲ ꓚꓲ ꓛꓬ ꓠꓬ ꓪꓴ-ꓢ ꓐꓰ ꓔꓱꓹ ꓪꓴꓽ ꓟ ꓥꓳ ꓥ꓿ ꓖꓳ ꓡꓱ ꓥ ꓟꓲ ꓪꓴ-ꓢ ꓔꓱꓹ ꓪꓴꓽ ꓟ ꓟꓲ ꓓꓳꓽ ꓮꓽ ꓛꓲ ꓔꓯ ꓬꓲ ꓡꓳ ꓗꓷꓳ꓿ ꓫꓵꓻ ꓗꓪ ꓛꓲ ꓠ ꓡꓳꓸ ꓙ ꓣꓳ ꓟ ꓗꓪ ꓐꓰ ꓪꓴ-ꓢ ꓡꓰ ꓥ ꓬꓲ ꓔꓯ ꓮ ꓡꓲ ꓐꓯ ꓟꓬꓱ ꓮꓽ ꓙꓵ ꓟ ꓕꓯꓽ ꓢꓲ ꓗꓪ ꓒꓵꓽ ꓟ ꓟꓲ ꓕꓲ ꓟ ꓖꓶ ꓗꓷ ꓟ ꓡꓰ ꓐꓰ ꓮ ꓟꓴ ꓟꓴ ꓗꓪ ꓛꓲ ꓔꓴ ꓗꓷꓳ ꓐꓯ ꓓꓴ ꓟ ꓢꓯꓸ ꓕꓳ ꓗꓪ ꓣꓳ ꓔꓯ ꓕꓱ ꓡꓱ ꓫꓬ ꓫꓬ ꓕꓱ ꓡꓱ ꓡꓳꓸ ꓟꓳ ꓥ꓿ ꓒꓲ-ꓡꓲ-ꓒꓲ ꓕꓳ 2 ꓕꓱ 6 ꓝꓲꓸ 9 ꓝꓲꓸ ꓗꓪ ꓣꓳ ꓔꓯ ꓫꓬ ꓫꓬ ꓕꓱ ꓡꓱ ꓟꓸ ꓖꓶ ꓔ꓿ ꓝꓮꓲ ꓟꓽ ꓞꓲ ꓕꓳ ꓦꓲ-ꓐꓬꓱ ꓕꓳ 12 ꓕꓱ 2 ꓝꓲꓸ ꓗꓪ ꓠꓬ ꓣꓳ ꓙꓲ ꓠꓲꓹ ꓪꓴꓽ ꓓꓰ ꓡꓲ ꓝꓲ ꓢꓴ ꓬꓰ-ꓢꓴ ꓔꓯ ꓟꓬ ꓔꓱꓹ ꓡꓳꓸ ꓓ ꓡꓯ꓿ ꓬꓲ ꓠꓬ ꓟꓲꓽ ꓕꓯꓽ ꓢꓲ ꓗꓪ ꓓꓻˍ ꓟ ꓗꓹ ꓛꓲ ꓓꓴ ꓪꓴꓸ ꓠꓬꓲ ꓫꓸ ꓔꓳ ꓫꓸ ꓒꓯꓼ ꓟ ꓔꓯ ꓟꓳꓻ ꓟꓽ ꓟꓵ ꓟꓵ ꓡꓯꓼ ꓐꓳ ꓔꓶꓸ ꓓꓴ ꓗꓪ ꓫꓸ ꓙꓵˍ ꓟ ꓜꓲꓽ ꓢꓲ ꓪꓴ-ꓢ ꓙꓵꓽ ꓠꓲꓹ ꓕꓲ ꓡꓯꓼ ꓙ ꓕꓲ ꓛꓱꓽ ꓗꓪ ꓠꓬꓲꓽ ꓠ ꓡꓰꓳ ꓕꓯ ꓢꓲ ꓒꓽ ꓬꓰ-ꓢꓴ ꓙꓲ-ꓢꓴ ꓬꓲ ꓠꓬ ꓙ ꓣꓳꓽˍ ꓟ ꓫꓵꓻ ꓗꓪ ꓛꓲ ꓠ ꓡꓳꓸ ꓒꓵꓽ ꓛꓳˍ ꓟ ꓗꓪ ꓐꓰ ꓝꓮꓲ ꓟꓽ ꓞꓲ ꓡꓯꓼ ꓐꓳ ꓔꓶꓸ ꓓꓴ ꓗꓪ ꓫꓸ ꓔꓳ ꓫꓸ ꓒꓯꓼ ꓣꓳ ꓕꓲ ꓟꓲ ꓠꓯ ꓡꓱꓸꓼ ꓟ ꓐꓱ ꓶ ꓕꓯ ꓔꓶꓸ ꓗꓷ ꓕꓯ ꓔꓶꓸ ꓗꓷ ꓟ ꓥ ꓡꓳ꓿ ꓕꓱ ꓟ ꓠꓬ ꓠꓬꓲꓸ ꓠꓬꓲ ꓠꓴ ꓥꓪ ꓮꓽ ꓚꓵ ꓢꓴ ꓐꓱ ꓶ ꓥꓳ꓿ ꓡꓯꓼ ꓐꓳ ꓔꓶꓸ ꓓꓴ ꓗꓪ ꓫꓸ ꓙꓵˍ ꓟ ꓓꓽ ꓟ ꓜꓲꓽ ꓗꓷ ꓟ ꓑꓶꓸ ꓓꓴ ꓠꓬꓲ ꓕꓲ ꓪꓴ-ꓢ ꓙꓵꓽ ꓠꓲꓹ ꓕꓲ ꓡꓯꓼ ꓙ ꓗꓪ ꓔꓬ ꓟꓶ ꓪ ꓔꓯ ꓖꓳ ꓟ ꓑꓳꓸ ꓠꓴ ꓠꓬꓲꓸ ꓠꓬꓲ ꓪꓴ-ꓢ ꓣꓳ ꓢꓲ ꓒꓽ ꓠꓯꓸꓼ ꓗꓪ ꓔꓬ ꓢꓴ ꓕꓱ ꓟ ꓠꓬ ꓬꓰ-ꓢꓴ ꓙꓲ-ꓢꓴ ꓞꓳ ꓙꓳ ꓗꓷ ꓟ ꓕꓱ ꓟ ꓔꓯ ꓣꓳ ꓬꓲ ꓛꓲ ꓓꓴ ꓗꓪ ꓣꓳ ꓛꓳ ꓠ ꓔ꓾ ꓬꓲ ꓛꓲ ꓓꓴ ꓗꓪ ꓣꓳ ꓖꓼ ꓠ ꓔ꓿ ꓡꓴꓽ ꓘꓹ ꓓꓳ 23 ꓕꓱ 33 ꓝꓲꓸ ꓐꓰ 34 ꓝꓲꓸ ꓗꓪ ꓠꓬ ꓖꓼ ꓖꓶˍ ꓟ ꓗꓪ ꓞꓳ ꓙꓳ ꓗꓷꓳ꓿ ꓣꓳ ꓕꓲ ꓜꓴꓻ ꓟ ꓕꓲ ꓧꓪꓹ ꓕꓲ ꓧꓪꓹ ꓠꓲꓹ ꓟ ꓗꓪ ꓡꓰ ꓓꓵꓽ ꓙꓽ ꓡ ꓐꓯ ꓕꓯ ꓜꓲꓽ ꓟꓽ ꓘꓴ ꓠ ꓗꓷ ꓕꓯ ꓠꓽ ꓖꓼ ꓖꓶ ꓠꓹ ꓟ ꓠꓽ ꓔꓯ ꓬꓲꓼ ꓫꓬ ꓤ ꓥ꓿ ꓬꓲꓼ ꓤ ꓬꓲꓼ ꓤ ꓐꓳ ꓬꓲ ꓒꓬꓱꓽ ꓟ ꓡꓰ ꓬꓲ ꓛꓱꓽ ꓟ ꓡꓰ ꓬꓲ ꓐꓬꓱꓽ ꓟ ꓡꓰ ꓮꓽ ꓡ ꓟꓳꓻ ꓡꓰ ꓟꓽ ꓫꓵ ꓫꓵ ꓔꓯ ꓧꓪꓸ ꓟ ꓙꓲˍ ꓟ ꓥ꓿ ꓢꓲ ꓒꓽ ꓬꓰ-ꓢꓴ ꓠꓽ ꓖꓳ ꓡꓱ ꓟꓽ ꓥ ꓥ꓿ ꓢꓲ ꓒꓽ ꓬꓰ-ꓢꓴ ꓙꓲ-ꓢꓴ ꓔꓯ ꓠꓬ ꓪꓴꓸ ꓖꓼ ꓐꓯˍ ꓟ ꓥ꓿ ꓟꓬꓱꓽ ꓔ ꓟ ꓕꓲ ꓔꓳꓸ ꓗꓪ ꓬꓲ ꓔꓯ ꓕꓯ ꓔꓶꓸ ꓗꓷ ꓟ ꓥ꓿ ꓖꓳ ꓡ ꓖꓳ ꓕ ꓶ ꓐꓯ ꓥꓳ ꓕꓯ ꓖꓳ ꓡꓱ ꓕꓯ ꓔꓶꓸ ꓔ ꓟ ꓘꓴꓽ ꓠꓯꓸꓼ ꓗꓳ ꓗꓪ ꓛꓴꓽ ꓠꓽ ꓦꓴ ꓦꓴˍ ꓟ ꓥ ꓡ ꓒꓬꓸ ꓗꓷ ꓟ ꓥ ꓔꓲꓸ ꓝꓲ ꓕꓯˍ ꓟ ꓕꓱ ꓡꓱ ꓫꓵꓽ ꓮꓽ ꓟꓬꓹ ꓛꓲ ꓔꓯ ꓓꓶꓽ ꓓꓶꓽ ꓔꓲꓸ ꓔꓲꓸ ꓟꓳ ꓪꓴꓸ ꓓꓴ ꓗꓪ ꓓꓶꓽ ꓠꓬꓲ ꓮꓽ ꓟꓬꓹ ꓛꓲ ꓬꓰ ꓖꓶ ꓗꓷꓳ ꓫꓵꓽ ꓐꓹ ꓐꓽꓳ꓿ ꓬꓲ ꓪꓽ ꓬꓰˍ ꓟ ꓬꓲ ꓪꓽ ꓟꓽ ꓢꓷ ꓬꓲ ꓪꓽ ꓝꓴꓲ ꓔꓯ ꓖꓼ ꓖꓶ ꓟ ꓣꓳ ꓔꓯ ꓕꓲ ꓘꓶꓸ ꓛꓲ ꓬꓰ ꓡ ꓢꓴ ꓕꓲ ꓣꓳ ꓔꓯ ꓕꓲ ꓘꓶꓸ ꓛꓲ ꓬꓰ ꓡ ꓢꓴ ꓔꓯ ꓖꓼ ꓖꓶ ꓐ ꓡ ꓟ ꓕꓱ ꓟ ꓠꓽ ꓮ ꓠꓯ ꓓꓵꓽ ꓙ ꓟꓶ ꓓꓴ ꓥꓳ꓿ ꓣꓳ ꓢꓯꓼ ꓟꓬ ꓢꓲ ꓒꓽ ꓥꓳ꓿ ꓢꓲ ꓒꓽ ꓬꓰ-ꓢꓴ ꓙꓲ-ꓢꓴ ꓬꓲ ꓕꓲ ꓣꓳ ꓡꓰ ꓖꓼ ꓖꓶ ꓐ ꓡ ꓥ꓿ ꓮ ꓘꓶꓸ ꓓꓵꓽ ꓙ ꓟꓶ ꓓꓴ ꓥꓳ ꓟ ꓥ꓿ ꓟꓲ ꓠꓯ ꓡ ꓞꓳ ꓠꓽ ꓕꓲ ꓧꓪꓹ ꓕꓲ ꓧꓪꓹ ꓥ ꓠꓴ ꓔꓯ ꓖꓼ ꓖꓶ ꓗꓷ ꓐꓯ ꓧꓶ ꓠꓲꓹ ꓟ ꓗꓪ ꓠꓴ ꓠꓴ ꓔꓲ ꓙꓳˍ ꓥ ꓬꓲꓼ ꓤ ꓬꓲ ꓤ ꓐꓴ꓿ ꓖꓳ ꓡꓱ ꓠꓬꓲ ꓕꓱ ꓗꓪ ꓬꓰ-ꓢꓴ ꓬꓲ ꓟꓷꓽ ꓠꓷꓹ ꓗꓪ ꓐꓰ ꓓꓳ ꓡ ꓟ ꓔꓯ ꓣꓳ ꓓꓴꓽ ꓙꓽ ꓠꓬꓸ ꓕꓯ ꓐꓹ ꓐꓳ ꓬꓲ ꓪꓽ ꓬꓰ ꓪ ꓬꓲ ꓪꓽ ꓬꓰ ꓟ ꓬꓲ ꓪꓽ ꓟꓽ ꓢꓲ ꓬꓲ ꓪꓽ ꓝꓴꓲ ꓔꓯ ꓖꓼ ꓖꓶ ꓟ ꓐꓯ ꓕꓯ ꓠꓬ ꓬꓲ ꓚꓲ ꓛꓬ ꓠꓲꓹ ꓟ ꓡꓰ ꓖꓼ ꓖꓶ ꓔ ꓟꓲ ꓔ꓿ ꓬꓲ ꓚꓲ ꓛꓬ ꓠꓲꓹ ꓟ ꓗꓪ ꓥ ꓟꓲ ꓖꓼ ꓖꓶ ꓩꓴ ꓗꓷ ꓐꓰ ꓕꓱ ꓡꓱ ꓡꓳꓸ ꓟꓳˍ ꓥ꓿ ꓥꓳ ꓕꓱ ꓡꓱ ꓓꓴꓽ ꓙꓽ ꓓꓴ ꓙꓳˍ꓿ ꓬꓲ ꓡꓰ ꓖꓼ ꓖꓶˍ ꓟ ꓑꓶꓸ ꓓꓴ ꓠꓬꓲ ꓐꓹ ꓐ ꓪꓴ-ꓢ ꓔꓯ ꓡꓰ ꓖꓼ ꓖꓶ ꓖꓴ ꓟ ꓐꓯ ꓠꓴ ꓟ꓿ ꓖꓳ ꓡꓱ ꓠꓬꓲ ꓬꓰ-ꓢꓴ ꓠꓬ ꓔꓯ ꓖꓼ ꓖꓶˍ ꓟ ꓗꓪ ꓞꓳ ꓙꓳ ꓗꓷ ꓐꓯˍ ꓟ ꓣꓳ ꓕꓱ ꓡꓱ ꓡꓳꓸ ꓟꓳˍ ꓥ꓿ ꓠꓬꓲꓸ ꓠꓬꓲ ꓠꓴ ꓡꓰ ꓥꓪ ꓡꓰ ꓢꓲ ꓒꓽ ꓠꓯꓸꓼ ꓗꓪ ꓔꓬ ꓢꓴ ꓕꓲ ꓣꓳ ꓠꓬ ꓖꓼ ꓖꓶˍ ꓟ ꓠꓲꓹ ꓟ ꓙꓳ ꓠꓽ ꓔ꓿ ꓝꓲ ꓓꓴ ꓒꓲ-ꓕꓱ ꓡꓰ ꓬꓰ-ꓢꓴ ꓔꓯ ꓠ ꓠꓬꓲˍ ꓟ ꓣꓳ ꓙꓲ ꓢꓴ ꓢꓯꓸˍ ꓟ ꓐꓯˍ ꓟ ꓥ꓿ ꓖꓳ ꓠꓬꓲ ꓮ ꓟꓬ ꓧꓪꓹ ꓛꓲ ꓣꓳ ꓔꓯ ꓛ ꓡ ꓥꓳ ꓡ ꓡ ꓐꓯˍ ꓟꓲ ꓪꓴ-ꓢ ꓠꓵꓻ ꓠꓲꓹ ꓗꓪ ꓐꓰ ꓖꓼ ꓖꓶ ꓠꓹ ꓟ ꓕꓱ ꓟ ꓠꓽ ꓠꓻ ꓐꓽ ꓕꓲ ꓔꓲ ꓥ ꓟ ꓟꓸ ꓟꓲ ꓕꓱ ꓟ ꓗꓪ ꓐꓰ ꓕꓱ ꓡꓱ ꓡꓳꓸ ꓟꓳˍ ꓥ꓿ ꓟ-ꓕꓲ-ꓕꓳ 6 ꓕꓱ 14 ꓝꓲ 15 ꓝꓲ ꓗꓪ ꓠꓬ ꓖꓼ ꓖꓶ ꓡꓯꓽ ꓘꓳˍ ꓟ ꓠꓲꓹ ꓟ ꓙꓳ ꓠꓯꓹ ꓡꓳ꓿ ꓖꓳ ꓗꓪ ꓕꓱ ꓡꓱ ꓡꓳꓸ ꓟꓳˍ ꓥ꓿ ꓔꓱ ꓗꓪ ꓠꓬ ꓮ ꓡꓲ ꓐꓯ ꓢꓴ ꓡꓰ ꓛ ꓡ ꓟ ꓠꓴ ꓪꓽ ꓖꓼ ꓖꓶˍ ꓠꓬ ꓠꓴ ꓪꓽ ꓐꓹ ꓐ ꓟꓲ ꓮ ꓡꓲ ꓐꓯ ꓠꓴ ꓪꓽ ꓐꓹ ꓐ ꓪꓴ-ꓢ ꓟꓲ ꓠꓴ ꓪꓽ ꓛꓬꓻ ꓗꓷ ꓟ ꓔꓯ ꓖꓼ ꓖꓶ ꓡ ꓥꓳ꓿ ꓟꓽ ꓖꓼ ꓖꓶˍ ꓠꓬ ꓐꓹ ꓐ ꓟꓲ ꓟꓽ ꓖꓼ ꓖꓶ ꓡ ꓔꓲ꓿ ꓮ ꓠꓯ ꓫꓬꓹ ꓧꓪ ꓤ ꓐꓴ ꓠꓬꓲ ꓛꓱꓽ ꓠꓬꓲ ꓛꓱꓽ ꓟ ꓥ ꓮ ꓑꓹ ꓠꓴ ꓐꓯˍ ꓟ ꓫꓬꓹ ꓫꓬꓹ ꓣꓳ ꓔꓯ ꓕꓱ ꓡꓱ ꓟꓸ ꓖꓶ ꓔ ꓥ꓿ ꓖꓳ ꓟ ꓑꓳꓸ ꓠꓴ ꓣꓳ ꓙꓲ-ꓢꓴ ꓢꓲ ꓤ ꓥ ꓠꓬ ꓬꓲꓼ ꓤ ꓠꓬꓲ ꓤ ꓚꓳ ꓒꓯꓹ ꓥꓳ꓿ ꓣꓳ ꓔꓯ ꓥꓳꓽ ꓡ ꓛ ꓡ ꓕꓯ ꓖꓼ ꓖꓶˍ ꓟ ꓠꓲꓹ ꓟ ꓠꓸ ꓐ ꓕꓲ ꓙꓳ ꓠꓽ ꓔ ꓐꓷˍ꓿ ꓕꓲ ꓟꓬ ꓛꓲ ꓔꓲ ꓥꓪ ꓔꓯ ꓛ ꓡꓳ ꓫꓬꓼ ꓠꓲ꓾ ꓕꓲ ꓟꓬ ꓛꓲ ꓔꓲ ꓥꓪ ꓔꓯ ꓬꓰ ꓡꓳ ꓫꓬꓼ ꓠꓲ꓾ ꓕꓲ ꓟꓬ ꓛꓲ ꓔꓲ ꓥꓪ ꓔꓯ ꓗꓸ ꓧꓪ ꓡꓳ ꓫꓬꓼ ꓠꓲ꓾ ꓥꓪ ꓠꓽ ꓮ ꓡꓲ ꓐꓯˍ ꓡ ꓞꓳ ꓫꓵꓻ ꓗꓪ ꓛꓲ ꓡꓰ ꓥ ꓟꓽ ꓖꓼ ꓖꓶ ꓟ ꓣꓳ ꓠꓲꓹ ꓟ ꓗꓪ ꓕꓱ ꓡꓱ ꓓꓻ꓿ ꓮ ꓠꓬꓲ ꓢꓲ ꓕꓳ ꓗꓪ ꓠꓽ ꓣꓳ ꓔꓯ ꓕꓱ ꓡꓱ ꓟꓽ ꓐꓯˍ ꓐꓷ꓿ ꓮ ꓕꓯ ꓥ ꓟꓲ ꓮꓽ ꓟ ꓔꓯ ꓥ ꓟꓲ ꓖꓼ ꓖꓶ ꓡꓯꓽ ꓘꓳ ꓟ ꓖꓼ ꓖꓶ ꓡꓯꓽ ꓘꓳˍ ꓟ ꓠꓲꓹ ꓟ ꓙꓳ ꓓꓴ ꓬꓰ ꓟ ꓐꓰ ꓢꓲ ꓕꓳ ꓗꓪ ꓠꓬ ꓣꓳ ꓔꓯ ꓕꓲ ꓠꓬꓲ ꓠꓲ ꓕꓲ ꓠꓬꓲ ꓫꓬꓼ ꓫꓬꓼ ꓐꓰ ꓕꓱ ꓡꓱ ꓬꓲ ꓠꓬꓲ ꓖꓶ ꓔ ꓥ ꓫꓬꓹ ꓧꓪ ꓤ ꓐꓴ꓿ ꓮ ꓠꓬꓲ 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 ꓣꓳ ꓔꓯ ꓘꓳꓼ ꓐꓲ ꓡꓳ ꓬꓲꓼ ꓤ ꓬꓲ ꓤ ꓐꓴ꓿ ꓙꓽ ꓣꓳ ꓟꓽ ꓪꓳ ꓫꓬꓹ ꓫꓵꓽ ꓙꓳˍ꓿ ꓚꓳ ꓒꓯꓹ ꓔꓯ ꓖꓼ ꓖꓶ ꓟꓽ ꓪꓳ ꓫꓵꓽ ꓮꓸ ꓫꓵ ꓙꓳˍ ꓥꓳ꓿ ꓕꓱ ꓟ ꓔꓯ ꓥ ꓟꓲ ꓡꓯꓼ ꓫꓵ ꓢꓳꓸ ꓠꓬꓲ ꓢꓲ ꓡꓯꓼ ꓫꓵ ꓡꓯꓼ ꓫꓵ ꓖꓼ ꓖꓶ ꓢꓲ ꓠꓬꓲ ꓣꓳ ꓘꓳꓼ ꓬꓲ ꓫꓵꓽ ꓗꓪ ꓡꓰ ꓠꓲꓹ ꓟ ꓬꓲ ꓫꓵꓽ ꓕꓲ ꓗꓳꓹ ꓓꓵ ꓕꓲ ꓢꓯꓼ ꓕꓲ ꓦ ꓡꓱ ꓬꓲ ꓫꓵꓽ ꓓꓵꓽ ꓙꓰ ꓪ ꓥꓳ ꓐꓯ ꓠꓬ ꓮ ꓟꓬ ꓛꓲ ꓠꓲꓹ ꓟ ꓢ ꓓꓴ ꓥ ꓫꓬꓹ ꓧꓪ ꓤ ꓐꓴ ꓥꓳ꓿ ꓗꓹ ꓛꓲ ꓟꓽ ꓗꓹ ꓛꓲ꓾ ꓗꓹ ꓛꓲˍ ꓡꓳ꓿ ꓮ ꓡꓲ ꓠꓬꓲ ꓠꓬꓲ ꓣꓳ ꓔꓯ ꓛꓬ ꓡ ꓟ ꓔꓯ ꓣꓳ ꓖꓼ ꓖꓶˍ ꓕꓯ ꓐꓹ ꓐ ꓟꓲ ꓣꓳ ꓔꓯ ꓖꓼ ꓖꓶˍ ꓥꓳ꓿ ꓢꓴ ꓡꓰ ꓛꓬ ꓡ ꓟ ꓔꓯ ꓣꓳ ꓟꓽ ꓖꓼ ꓖꓶˍ ꓠꓬ ꓐꓹ ꓐ ꓟꓲ ꓣꓳ ꓔꓯ ꓟꓽ ꓖꓼ ꓖꓶ ꓐꓯˍ ꓟ ꓣꓳ ꓠꓲꓹ ꓟ ꓗꓪ ꓓꓵꓽ ꓙꓽ ꓔ ꓡꓯ꓿ ꓢꓲ ꓒꓽ ꓬꓰ-ꓢꓴ ꓙꓲ-ꓢꓴ ꓠꓯꓸꓼ ꓗꓪ ꓔꓬ ꓢꓴ ꓠꓬ ꓬꓰ-ꓢꓴ ꓞꓳ ꓙꓳ ꓗꓷˍ ꓟ ꓔꓯ ꓬꓰ-ꓢꓴ ꓞꓳ ꓙꓳ ꓗꓷˍ ꓟ ꓡꓰ ꓐꓰ ꓣꓳ ꓥ ꓟꓲ ꓞꓳ ꓙꓳ ꓓꓴ ꓬꓰ ꓡꓯ꓿ ꓬꓳ-ꓦ ꓕꓳ 15 ꓕꓱ 9 ꓝꓲꓸ 10 ꓝꓲꓸ ꓗꓪ ꓠꓬ ꓠꓵꓻ ꓠꓲꓹ ꓗꓪ ꓞꓳ ꓙꓳ ꓗꓷˍ ꓟ ꓥꓳ꓿ ꓢꓲ ꓒꓽ ꓬꓰ-ꓢꓴ ꓐꓱ ꓶ ꓟ ꓥ ꓠꓵꓻ ꓠꓲꓹ ꓗꓪ ꓞꓳ ꓙꓳ ꓗꓷꓳ꓿ ꓕꓱ ꓗꓪ ꓡꓰ ꓐꓯ ꓐꓹ ꓐ ꓥꓪ ꓔꓯ ꓠꓲꓹ ꓠꓴˍ ꓟ ꓡꓰ ꓐꓰ ꓥꓪˍ ꓟꓲ ꓠꓴ ꓪꓽ ꓔꓯ ꓠꓲꓹ ꓠꓴˍ ꓡꓳ꓿ ꓐꓹ ꓐ ꓒꓵꓽ ꓪ ꓔꓯ ꓒꓵꓽ ꓛꓳˍ ꓠꓬ ꓐꓹ ꓐ ꓠꓵꓻ ꓠꓲꓹ ꓠꓯꓸꓼ ꓗꓪ ꓔꓬ ꓟ ꓡꓰ ꓐꓰ ꓥꓪˍ ꓟꓲ ꓠꓴ ꓪꓽ ꓒꓵꓽ ꓛꓳˍ ꓠꓬ ꓥꓪ ꓠꓵꓻ ꓠꓲꓹ ꓠꓯꓸꓼ ꓗꓪ ꓔꓬ ꓪˍ ꓥꓳ꓿ ꓢꓲ ꓒꓽ ꓬꓰ-ꓢꓴ ꓡꓰ ꓐꓯˍ ꓟ ꓟꓽ ꓥ꓿ ꓖꓳ ꓡꓱ ꓠꓬꓲ ꓕꓱ ꓗꓪ ꓐꓹ ꓐ ꓥꓪ ꓔꓯ ꓠꓲꓹ ꓠꓴˍ ꓟ ꓡꓰ ꓐꓰ ꓥꓪˍ ꓟꓲ ꓠꓴ ꓪꓽ ꓔꓯ ꓡꓰ ꓐꓯ ꓠꓲꓹ ꓠꓴˍ ꓡꓳ꓿ ꓠꓴ ꓪꓽ ꓥꓪ ꓔꓯ ꓠꓲꓹ ꓠꓴˍ ꓠꓬ ꓠꓴ ꓪꓽ ꓕꓲ ꓣꓳ ꓕꓲ ꓣꓳ ꓡꓰˍ ꓡꓰ ꓐꓯ ꓠꓲꓹ ꓠꓴ ꓡꓯꓽ ꓘꓳ꓿ ꓢꓲ ꓒꓽ ꓬꓰ-ꓢꓴ ꓕꓱ ꓟ ꓬꓲ ꓕꓵꓼ ꓪ ꓥꓳ ꓡꓯ꓿ ꓥꓳ ꓬꓲ ꓟꓷꓽ ꓠꓷꓹ ꓗꓪ ꓐꓰ ꓐꓯ ꓔꓳ ꓫꓵꓽ ꓥꓳ ꓡꓯ꓿ ꓠꓬꓲꓸ ꓠꓬꓲ ꓣꓳ ꓕꓲ ꓧꓪꓹ ꓕꓲ ꓧꓪꓹ ꓡ ꓞꓳ ꓠꓬ ꓡꓰ ꓓꓵꓽ ꓙ ꓗꓴˍ ꓥ ꓐꓯ ꓠꓬ ꓣꓳ ꓛꓳ ꓟꓽ ꓛꓵˍ ꓢꓲ ꓒꓽ ꓬꓰ-ꓢꓴ ꓙꓲ-ꓢꓴ ꓡꓰ ꓮꓽ ꓙꓵ ꓡꓱꓸꓼ ꓛꓳ ꓗꓷꓳ꓿ ꓕꓱ ꓡꓱ ꓓꓵꓽ ꓙ ꓓꓵꓽ ꓙˍ ꓟ ꓧꓶ ꓕꓲ ꓧꓪꓹ ꓕꓲ ꓧꓪꓹ ꓙꓳ ꓗꓴˍ ꓥ ꓫꓬꓹ ꓧꓪ ꓤ ꓐꓴ꓿ ꓠꓬꓲꓸ ꓠꓬꓲ ꓬꓰ-ꓢꓴ ꓙꓲ-ꓢꓴ ꓡꓰ ꓣꓳ ꓔꓯ ꓟꓸ ꓖꓶˍ ꓟ ꓣꓳ ꓔꓯ ꓥ ꓲ ꓠꓬꓲꓸ ꓖꓶˍ ꓟ ꓬꓲ ꓶꓼ ꓓꓳ ꓫꓱꓹ ꓓꓳ ꓪꓴ-ꓢ ꓐꓯ ꓘꓶ ꓐꓯ ꓡꓰ ꓐꓯ ꓣꓳ ꓔꓯ ꓚ ꓟꓸ ꓖꓶˍ ꓟ ꓮꓽ ꓙꓵ ꓡꓱꓸꓼ ꓠꓬ ꓣꓳ ꓥ ꓟꓲ ꓛꓳ ꓠꓽ ꓔ꓿ ꓐꓹ ꓐ ꓥꓪ ꓔꓯ ꓠꓲꓹ ꓠꓴˍ ꓟ ꓡꓰ ꓐꓰ ꓥꓪ ꓔꓯ ꓠꓴ ꓪꓽ ꓠꓲꓹ ꓠꓴˍ ꓕꓯ ꓥꓪˍ ꓟꓲ ꓠꓴ ꓔꓯ ꓠꓲꓹ ꓠꓴˍ ꓥ꓿ ꓖꓳ ꓟ ꓑꓳꓸ ꓠꓬꓲ ꓠꓬꓲꓸ ꓠꓬꓲ ꓬꓰ-ꓢꓴ ꓙꓲ-ꓢꓴ ꓔꓯ ꓠꓲꓹ ꓠꓵ ꓢꓴ ꓐꓹ ꓐ ꓔꓯ ꓠꓲꓹ ꓠꓵ ꓢꓴ ꓮꓽ ꓙꓵ ꓢꓴ ꓠꓯꓸꓼ ꓗꓪ ꓠꓬ ꓮꓽ ꓟ ꓔꓬ ꓢ ꓣꓳ ꓕꓲ ꓗꓴ ꓓꓵꓽ ꓟ ꓐꓹ ꓐ ꓪꓴ-ꓢ ꓣꓳ ꓠꓯꓸꓼ ꓗꓪ ꓔꓬ ꓡꓳ꓿ ꓖꓳ ꓟ ꓠꓬ ꓪꓴ-ꓢ ꓤ ꓠꓱ ꓚꓵ ꓥꓳ ꓐꓰ ꓟꓸ ꓟꓲ ꓗꓪ ꓐꓰ ꓣꓳ ꓔꓯ ꓕꓱ ꓡꓰ ꓢꓷꓸ ꓡꓰ ꓝꓲˍ ꓟ ꓥ ꓪ꓿ ꓔꓯ ꓗꓪ 1 ꓬꓳ-ꓦ ꓕꓳ 4 ꓕꓱ 16 ꓝꓲ ꓗꓪ ꓠꓬ ꓠꓵꓻ ꓠꓲꓹ ꓠꓯꓸꓼ ꓗꓪ ꓔꓬ ꓢꓴ ꓠꓬ ꓪꓴ-ꓢ ꓠꓯꓸꓼ ꓗꓪ ꓔꓬ ꓢꓴ ꓥꓳ꓾ ꓪꓴ-ꓢ ꓟꓲ ꓬꓲ ꓠꓯꓸꓼ ꓗꓪ ꓔꓬ ꓡꓳ ꓕꓱ꓿ ꓠꓵꓻ ꓠꓲꓹ ꓠꓬ ꓪꓴ-ꓢ ꓗꓪ ꓐꓰ ꓡꓻ ꓟ ꓥ ꓢꓲ ꓠꓬꓲ ꓪꓴ-ꓢ ꓠꓵꓻ ꓠꓲꓹ ꓠꓯꓸꓼ ꓗꓪ ꓔꓬ ꓢꓴ ꓠꓬ ꓪꓴ-ꓢ ꓠꓯꓸꓼ ꓗꓪ ꓔꓬ ꓢꓴ ꓥ꓿ ꓪꓴ-ꓢ ꓟꓲ ꓣꓳ ꓠꓯꓸꓼ ꓗꓪ ꓔꓬ ꓡꓳ꓿ ꓖꓳ ꓠꓬꓲ ꓠꓬꓲ ꓣꓳ ꓠꓵꓻ ꓠꓲꓹ ꓟꓽ ꓙꓳ ꓥꓳ ꓐꓯ ꓠꓬ ꓣꓳ ꓠꓯꓸꓼ ꓗꓪ ꓪꓴ-ꓢ ꓟꓽ ꓔꓬ ꓡꓰ ꓟꓽ ꓢꓷ ꓫꓬꓹ ꓪ ꓤ ꓪꓳ꓿ ꓕꓯ ꓟ ꓣꓳ ꓗꓷ ꓓꓴꓽ ꓙꓽ ꓓꓴ ꓢꓪꓸ ꓠꓬꓲ ꓓꓴ ꓕꓲ ꓟ ꓔꓯ ꓥ꓿ ꓖꓳ ꓟ ꓠꓵꓻ ꓠꓲꓹ ꓠꓯꓸꓼ ꓗꓪ ꓔꓬ ꓢꓴ ꓠꓬ ꓮꓽ ꓟ ꓠꓯꓸꓼ ꓗꓪ ꓔꓬ ꓢꓴ ꓥ꓾ ꓢꓲ ꓒꓽ ꓠꓯꓸꓼ ꓗꓪ ꓔꓬ ꓢꓴ ꓥ꓿ ꓖꓽ ꓖꓶˍ ꓟ ꓠꓲꓹ ꓟ ꓙꓳ ꓢꓴ ꓠꓬ ꓮꓽ ꓟ ꓠꓯꓸꓼ ꓗꓪ ꓔꓬ ꓢꓴ ꓥ꓾ ꓢꓲ ꓒꓽ ꓠꓯꓸꓼ ꓗꓪ ꓔꓬ ꓢꓴ ꓥ꓿ ꓮ ꓠꓬ ꓢꓲ ꓒꓽ ꓠꓯꓸꓼ ꓗꓪ ꓔꓬ ꓢꓴ ꓕꓲ ꓣꓳ ꓐꓯ ꓥꓳ ꓐꓯ ꓠꓬ ꓙꓻ ꓣꓳˍ ꓟ ꓵˍ ꓟ ꓠꓲꓹ ꓟ ꓫꓵˍ ꓟ ꓟꓽ ꓥ꓾ ꓖꓽ ꓖꓶˍ ꓟ ꓠꓵꓻ ꓠꓲꓹ ꓒ ꓑꓲꓸ ꓐꓰ ꓙꓳ ꓠ ꓔ꓿ ꓝꓮꓲ 1 ꓬꓳ-ꓦ ꓕꓳ 4 ꓕꓱ 17 ꓝꓲ ꓬꓲ ꓟꓶꓽ ꓕꓲ ꓝꓲ ꓥꓳ꓿ ꓣꓳ ꓠꓯꓸꓼ ꓗꓪ ꓪꓴ-ꓢ ꓠꓵꓻ ꓠꓲꓹ ꓪꓴꓽ ꓓꓰ ꓡꓰ ꓢꓲ ꓟꓲ ꓠꓯ ꓗꓪ ꓬꓰ-ꓢꓴ ꓙꓲ-ꓢꓴ ꓞꓳ ꓙꓳ ꓗꓷ ꓟ ꓡꓰ ꓐꓰ ꓣꓳ ꓞꓳ ꓙꓳˍ ꓠꓬ ꓐꓯ ꓟꓴ ꓘꓶꓽˍ ꓟ ꓦꓬꓼ ꓠꓬꓲ ꓗꓪ ꓠꓲꓹ ꓪꓴꓽ ꓓꓴ ꓙꓳˍ ꓡꓳ꓿ ꓮ ꓟꓯ꓿ ꓣꓳ ꓠꓯꓸꓼ ꓗꓪ ꓪꓴ-ꓢ ꓠꓵꓻ ꓠꓲꓹ ꓪꓴꓽ ꓓꓰ ꓡꓰ ꓢꓲ ꓠꓬꓲ ꓕꓱ ꓪ ꓟꓲ ꓠꓯ ꓗꓪ ꓕꓱ ꓡꓱ ꓐꓯˍ ꓟ ꓬꓰ-ꓢꓴ ꓞꓳ ꓙꓳ ꓗꓷ ꓟ ꓡꓰ ꓐꓰ ꓣꓳ ꓞꓳ ꓙꓳˍ ꓠꓬ ꓐꓹ ꓐ ꓪꓴ-ꓢ ꓡꓰ ꓔꓯ ꓐꓯ ꓟꓴ ꓘꓶꓽˍ ꓟ ꓦꓬꓼ ꓠꓬꓲ ꓗꓪ ꓥ ꓟꓲ ꓠꓲꓹ ꓪꓴꓽ ꓓꓴ ꓙꓳˍ ꓥ꓿ ꓧꓪꓸ ꓡꓰ ꓐ ꓡ ꓥ꓾ ꓦꓲ ꓕꓶꓻ ꓐ ꓡ ꓥ꓾ ꓙꓳ ꓟꓽ ꓛꓲ ꓥꓳ꓿ ꓝꓮꓲ ꓟꓽ ꓢꓲ ꓢꓲ ꓓꓰˍ ꓟ ꓗꓪ ꓐꓯ ꓟꓴ ꓘꓶꓽˍ ꓟ ꓗꓪ ꓣꓳ ꓙꓲ ꓟꓽ ꓛꓲꓳ꓿ ꓥ ꓟꓽ ꓥ ꓫꓬꓹ ꓧꓪ ꓤ ꓐꓴ꓿ ꓖꓳ ꓠꓬꓲ ꓕꓱ ꓗꓪ ꓣꓳ ꓚꓬꓸ ꓟ ꓪꓴ-ꓢ ꓠꓵꓻ ꓠꓲꓹ ꓣꓳ ꓠꓯꓸꓼ ꓗꓪ ꓪꓴꓽ ꓓꓰ ꓡꓰˍ ꓟ꓾ ꓪꓴꓽ ꓓꓰ ꓡꓰˍ ꓟ ꓐꓰ ꓕꓲ ꓡꓰ ꓙꓲ-ꓢꓴ ꓟꓲ ꓠꓯ ꓗꓪ ꓞꓳ ꓙꓳ ꓗꓷ ꓟ ꓔꓯ ꓣꓳ ꓔꓯ ꓢꓳ ꓢꓲ ꓠꓬꓲ ꓙꓲ-ꓢꓴ ꓬꓰ-ꓢꓴ ꓬꓲ ꓛꓲ ꓓꓴ ꓗꓪ ꓣꓳ ꓖꓼ ꓢꓲ ꓠꓬꓲ ꓬꓲ ꓞꓳ ꓙꓳ ꓗꓷ ꓟ ꓡꓰ ꓐꓰ ꓞꓳ ꓙꓳ ꓢꓴ ꓥ ꓔ ꓑꓳꓸ ꓠꓬ ꓐꓯ ꓟꓴ ꓘꓶꓽˍ ꓟ ꓗꓪ ꓚꓳꓸ ꓥ ꓟꓲ ꓡꓲ ꓙꓰ ꓟꓶˍ ꓡꓳ꓿ ꓪꓴ-ꓢ ꓠꓲ ꓥ꓾ ꓪꓴ-ꓢ ꓠꓲ ꓐꓯ ꓟꓴ ꓘꓶꓽˍ ꓟ ꓥ ꓟꓲ ꓣꓳ ꓔꓯ ꓟꓽ ꓬꓯꓼ ꓡ꓿ ꓖꓳ ꓟ ꓑꓳꓸ ꓠꓬꓲ ꓠꓬꓲ ꓪꓴ-ꓢ ꓠꓵꓻ ꓠꓲꓹ ꓠꓯꓸꓼ ꓗꓪ ꓔꓬ ꓟ ꓐꓰ ꓙꓲ-ꓢꓴ ꓠꓯꓸꓼ ꓗꓪ ꓔꓬ ꓟ ꓕꓱ ꓟ ꓠꓽ ꓮꓽ ꓘꓶꓸ ꓐꓰ ꓣꓳ ꓚꓲˍ ꓟ ꓥ꓿ ꓬꓲꓼ ꓤ ꓠꓬꓲ ꓤ ꓐꓴ ꓕꓲ ꓧꓪꓹ ꓕꓲ ꓧꓪꓹ ꓣꓳ ꓣꓳ ꓢꓲ ꓒꓽ ꓔꓯ ꓐꓰ ꓶꓼ ꓤ ꓗꓷ ꓬꓰˍ ꓟ ꓡꓰ ꓐꓰ ꓗꓳ ꓐꓳ ꓔ ꓐꓳ ꓗ ꓠꓯ ꓔꓶ ꓗꓷ ꓟ ꓫꓱ ꓫꓱ ꓖꓶ ꓕꓲ ꓧꓪꓹ ꓕꓲ ꓧꓪꓹ ꓣꓳ ꓖꓳ ꓡꓱ ꓗꓷ ꓡꓰ ꓫꓵꓽ ꓦꓬꓼ ꓠꓬꓲ ꓖꓶ ꓔꓳꓹ ꓜꓳꓽˍ ꓥ꓿ ꓫꓬꓹ ꓧꓪ ꓤ ꓐꓴ ꓟꓲ ꓠꓯ ꓗꓪ ꓫꓸ ꓙꓵ ꓟꓶ ꓙꓰ ꓓꓴ ꓬꓲ ꓫꓵꓽ ꓬꓲ ꓙꓰ ꓟꓯꓻ ꓟꓽ ꓘꓴ ꓗꓪ ꓛꓲ ꓔꓳꓹ ꓜꓳꓽ ꓡ ꓕꓯ ꓢꓲ ꓒꓽ ꓠꓯꓸꓼ ꓗꓪ ꓔꓬ ꓢꓴ ꓥꓳ ꓐꓰ ꓮ ꓡ ꓐꓯ ꓟꓽ ꓠ ꓠꓹ ꓖꓶ ꓕꓲ ꓧꓪꓹ ꓕꓲ ꓧꓪꓹ ꓕꓱ ꓡꓱ ꓗꓷ ꓡꓰ ꓗꓴˍ ꓥ꓿ ꓬꓲꓼ ꓤ ꓠꓬꓲ ꓤ ꓐꓴ ꓔꓳꓹ ꓜꓳꓽ ꓡ ꓗꓴˍ ꓥ ꓣꓳ ꓧꓪ ꓛꓲ ꓡꓯ꓿ ꓖꓪ ꓐꓳ ꓠꓴ ꓠꓬꓲꓸ ꓠꓬꓲ ꓢꓲ ꓒꓽ ꓠꓯꓸꓼ ꓗꓪ ꓔꓬ ꓢꓴ ꓠꓬ ꓬꓲ ꓢꓶꓽ ꓮ ꓟꓬꓹ ꓓꓱꓼ ꓥꓳ꓿ ꓮꓸ ꓫꓵˍ ꓟꓲ ꓬꓰ ꓐ ꓡ ꓥꓳ꓿ ꓮꓸ ꓫꓵ ꓬꓰ ꓥ ꓟꓲ ꓪꓴ-ꓢ ꓗꓪ ꓐꓰ ꓣꓳ ꓔꓯ ꓐ ꓡ ꓝꓲˍ ꓡꓳ꓿ ꓣꓳ ꓔꓯ ꓢꓯꓼ ꓧꓳꓽ ꓖꓶˍ ꓡꓳ ꓥ꓿ ꓢꓲ ꓒꓽ ꓠꓯꓸꓼ ꓗꓪ ꓔꓬ ꓢꓴ ꓠꓬ ꓮ ꓡꓲ ꓡꓳ ꓫꓵꓽ ꓦꓬꓼ ꓠꓬꓲ ꓔꓳꓹ ꓜꓳꓽ ꓡ ꓫꓸ ꓙꓵ ꓟꓶꓽ ꓙꓰ ꓓꓴ ꓬꓲ ꓫꓵꓽ ꓬꓲ ꓙꓰ ꓣꓱꓽ ꓟꓽ ꓡꓳꓼ ꓓꓴ ꓮ ꓡꓲ ꓫꓵꓽ ꓔꓳꓹ ꓜꓳꓽ ꓡ ꓐꓯˍ ꓟꓲ ꓠꓲꓹ ꓘꓪ ꓫꓸ ꓡꓳ꓿ ꓮ ꓡꓲ ꓫꓵꓽ ꓔꓳꓹ ꓜꓳꓽ ꓡ ꓐꓯˍ ꓟꓲ ꓢꓲ ꓒꓽ ꓡꓰ ꓣꓳ ꓔꓯ ꓢꓯꓼ ꓧꓳꓽ ꓖꓶ ꓢꓲ ꓢꓯꓼ ꓙꓳ ꓡ ꓝꓲˍ ꓡꓳ꓿ ꓮ ꓟ ꓠꓬ ꓢꓲ ꓒꓽ ꓠꓯꓸꓼ ꓗꓪ ꓔꓬ ꓟ ꓬꓲ ꓪꓴꓸ ꓕꓲ ꓘꓶꓽ ꓗꓪ ꓠꓬꓲꓽ ꓟ ꓕꓲ ꓟ ꓠꓬ ꓬꓲ ꓠꓯꓸꓼ ꓗꓪ ꓔꓬ ꓢꓴ ꓠꓬ ꓢꓲ ꓒꓽ ꓬꓰ-ꓢꓴ ꓙꓲ-ꓢꓴ ꓞꓳ ꓙꓳ ꓗꓷ ꓟ ꓡꓰ ꓐꓰ ꓞꓳ ꓙꓳ ꓠꓵˍ ꓡꓳ꓿ ꓐꓯˍ ꓟ ꓣꓳ ꓕꓱ ꓡꓱ ꓢꓳ ꓗꓷ ꓟ ꓥꓳ꓿ ꓖꓳ ꓠꓬꓲ ꓙ ꓣꓳˍ ꓟ ꓗꓪ ꓥ ꓫꓵꓻ ꓗꓪ ꓛꓲ ꓠ ꓡꓳˍ ꓟ ꓥ ꓠꓵꓻ ꓠꓲꓹ ꓗꓪ ꓖꓼ ꓖꓶˍ ꓟ ꓗꓪ ꓞꓳ ꓙꓳ ꓠꓯꓹ ꓡꓳ ꓐꓰ ꓣꓳ ꓕꓱ ꓡꓱ ꓢꓯꓼ ꓖꓶ ꓡꓯꓽ ꓘꓳ ꓗꓷ ꓟ ꓡꓰ ꓐꓰ ꓠꓬꓲꓸ ꓠꓬꓲ ꓣꓳ ꓢꓲ ꓒꓽ ꓠꓯꓸꓼ ꓗꓪ ꓔꓬ ꓢꓴ ꓮ ꓡꓲ ꓕꓲ ꓣꓳ ꓥ ꓟꓲ ꓡꓳꓹ ꓬꓰ ꓗꓪ ꓛꓲ ꓣꓳ ꓜꓶ ꓡꓳꓹ ꓬꓰ ꓗꓪ ꓛꓲ ꓥ ꓠꓬ ꓢꓲ ꓒꓽ ꓣꓳ ꓔꓯ ꓣꓴ ꓖꓶ ꓡ ꓟ ꓦꓬꓼ ꓠꓬꓲ ꓗꓪ ꓛꓲ ꓢꓲ ꓒꓽ ꓠꓯꓸꓼ ꓗꓪ ꓣꓳ ꓔꓬ ꓕꓶꓻ ꓡꓰ ꓝꓲ ꓡꓯ ꓕꓽ ꓙꓲ ꓡꓰ ꓝꓲ ꓥ ꓕꓽ ꓐꓲꓽ ꓩꓴ ꓗꓷ ꓕꓽ ꓧꓹ ꓗꓷ ꓡꓯ ꓕꓲ ꓦ ꓡꓰ ꓕꓲ ꓦ ꓕꓲ ꓘꓳꓼ ꓡꓰ ꓕꓲ ꓘꓳꓼ ꓕꓲ ꓠꓬꓲ ꓡꓰ ꓕꓲ ꓠꓬꓲ ꓣꓳ ꓢꓲ ꓒꓽ ꓠꓯꓸꓼ ꓗꓪ ꓔꓬ ꓕꓶꓻ ꓡꓰ ꓝꓲ ꓡꓯ ꓐꓰ ꓠꓬꓲꓸ ꓠꓬꓲ ꓟꓴꓽ ꓘꓶꓽ ꓗꓪ ꓣꓳ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓟ ꓠꓬ ꓕꓱ ꓟꓬ ꓛꓲ ꓥ ꓪ꓿ ꓑ ꓙꓽ ꓢꓴ ꓮꓽ ꓙꓵ ꓟꓽ ꓓꓯꓽ ꓢꓲ ꓗꓪ ꓪꓴ-ꓢ ꓡꓰ ꓙꓲˍ ꓟ ꓶꓻ ꓥꓳ ꓓꓽ ꓟ ꓙꓱꓽ ꓖꓶ ꓡ ꓝꓲ꓿